ꓠꓬꓲ ꓟꓲ ꓟꓶꓽ ꓘꓶꓽ ꓜꓲꓼ ꓓꓴ ꓙꓵꓹ ꓗꓪ ꓣꓳ ꓝꓮꓲ ꓕꓲ ꓧꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓠꓬ ꓪꓴ-ꓢ ꓟꓳꓸ ꓖꓶ ꓓꓴ ꓕꓳ ꓶ 10 ꓕꓱ 10 ꓝꓲꓸ ꓗꓪ ꓐꓰ ꓪꓴꓸ ꓔꓴ ꓢꓲ ꓪꓴ-ꓢ ꓐꓯ ꓘꓶꓽ ꓐꓯˍ ꓟ ꓗꓪ ꓐꓰ ꓙꓻ ꓡꓯꓽ ꓘꓳ ꓡꓯ꓿ 10 ꓕꓱ 10 ꓝꓲꓸ ꓖꓳ ꓡꓱ ꓠꓬ ꓥꓪ ꓡꓰ ꓟꓴꓽ ꓗꓪ ꓝꓲ ꓓꓴ ꓡꓯꓼ ꓒꓯꓹ ꓗꓪ ꓐꓰ ꓕꓳ ꓶ ꓡꓲ ꓤ ꓣꓴ ꓢꓲ ꓜꓽ ꓗꓷ ꓠꓬ ꓥꓪ ꓟꓷꓽ ꓠꓷꓹ ꓗꓪ ꓐꓲꓽˍ ꓡꓰ ꓐꓰ ꓛꓲˍ ꓡꓳ꓿ ꓜꓽ ꓗꓷ ꓗꓸ ꓠꓯꓸ ꓦꓰꓼ ꓟ ꓗꓪ ꓘꓪꓽ ꓡꓰꓳ꓿ ꓕꓱ ꓟ ꓠꓬ ꓪꓴ-ꓢ ꓐꓯ ꓘꓶ ꓜꓽ ꓐꓯˍ ꓟ ꓬꓲ ꓟꓸ ꓟꓲꓽ ꓟ ꓔꓯ ꓐꓯ ꓡꓯꓽ ꓘꓳ ꓡ ꓕꓯ ꓕꓱ ꓗꓪ ꓬꓳ-ꓦ ꓔꓯ ꓥ ꓟꓲ ꓟꓴꓽ ꓗꓪ ꓝꓲ ꓓꓴ ꓡꓰ ꓔꓯꓹ ꓡ ꓢꓲ ꓠꓲ ꓕꓳ ꓶ ꓡꓲ ꓕꓲ ꓟ ꓔꓯꓹ ꓡ ꓢꓲ ꓠꓲ ꓦꓬꓼ ꓠꓬꓲ ꓖꓳ ꓟ ꓗꓪ ꓠꓬ ꓕꓳ ꓶ ꓬꓲ ꓑꓶ ꓠꓬ ꓟꓽ ꓙꓳˍ ꓟꓽ ꓫꓬꓽ ꓗꓴꓸ ꓔ ꓢꓲꓽ ꓫꓵꓽ ꓖꓳ ꓙꓬ ꓠꓲ ꓬꓲ ꓡꓲ ꓬꓰ ꓕꓲ ꓟꓽ ꓓꓶꓽˍ ꓡꓰ ꓡꓯꓸ ꓚꓪ ꓕꓲ ꓫꓵꓽ ꓟ ꓖꓳ ꓕꓯ ꓪꓴꓸ ꓟ ꓕꓳ ꓶ ꓡꓲ ꓕꓲ ꓟ ꓟ ꓜꓽ ꓐꓯ ꓕꓽ ꓠꓽ ꓠꓲ ꓬꓳ-ꓦ ꓥ ꓟꓲ ꓜꓽꓳ ꓙꓳ꓿ ꓜꓽ ꓕꓽ ꓠꓽ ꓠꓲ ꓟꓷꓽ ꓠꓷꓹ ꓗꓪ ꓠꓲ ꓐꓲꓽˍ ꓡꓰ ꓐꓰ ꓛꓲˍ ꓥ ꓙꓳ꓿ ꓖꓳ ꓡꓱ ꓖꓶ ꓠꓲꓹ ꓟ ꓠꓯꓸꓼ ꓗꓪ ꓦꓰꓼ ꓟ ꓘꓴꓽ ꓗꓪ ꓛꓲ ꓕꓽ ꓠꓽ ꓠꓲ ꓮꓸ ꓓꓲꓽ ꓘꓪꓽ ꓡꓰ ꓪ ꓐꓯ ꓐꓷ꓿ ꓕꓱ ꓟ ꓑꓶꓸ ꓓꓴ ꓠꓬꓲꓸ ꓟꓲ ꓪꓴ-ꓢ ꓐꓯ ꓘꓶ ꓜꓽ ꓕꓯˍ ꓡꓰ ꓗꓷ ꓡ ꓟ ꓗꓪ ꓐꓰ ꓣꓳ ꓙꓻ ꓡꓯꓽ ꓘꓳˍ ꓕꓯ ꓮꓽ ꓠꓱ ꓚꓵ ꓚꓵ ꓜꓽ ꓔꓬ ꓢꓴ ꓪꓴ-ꓢ ꓐꓯ ꓘꓶ ꓜꓽ ꓔꓬ ꓢꓴ ꓐꓴ ꓠꓽ ꓬꓲ ꓚꓰ ꓬꓲ ꓪꓴꓸ ꓕꓳ ꓶ 7 ꓕꓱ 1 ꓝꓲꓸ ꓗꓪ ꓡꓳꓸ ꓠꓬꓹ ꓕꓯ ꓠꓴꓽ ꓪꓽ ꓠꓬ ꓪꓴ-ꓢ ꓐꓯ ꓘꓶ ꓜꓽ ꓔꓬ ꓐꓷ꓿ ꓮꓸ ꓫꓵ ꓪꓴꓸ ꓠꓬꓲ ꓖꓳ ꓕꓲ ꓜꓶꓻ ꓢꓴ ꓗꓳꓸ ꓡꓳ ꓗꓪ ꓮ ꓡꓲ ꓟ ꓡꓰ ꓪꓴ-ꓢ ꓐꓯ ꓘꓶ ꓜꓽ ꓠꓲꓹ ꓟꓽ ꓫꓵ꓾ ꓘꓳ ꓣꓴ ꓠꓲꓹ ꓟꓽ ꓫꓵ꓾ ꓠ ꓡꓳꓹ ꓠꓲꓹ ꓟꓽ ꓫꓵ꓾ ꓒꓵꓽ ꓛꓳ ꓠꓲꓹ ꓟꓽ ꓫꓵ꓿ ꓖꓳ ꓡꓱ ꓥ ꓟꓲ ꓠꓴꓽ ꓪꓽˍ ꓐꓰ ꓬꓲ ꓕꓲ ꓦꓲ ꓢꓴ ꓠꓽ ꓪꓴ-ꓢ ꓐꓯ ꓘꓶ ꓔꓯ ꓠ ꓡꓳꓹ ꓢꓲ ꓠꓬꓲ ꓦꓬꓼ ꓠꓬꓲ ꓖꓳ ꓟ ꓠꓯꓸꓼ ꓗꓪ ꓠꓲꓹ ꓔꓱꓹ ꓠꓲꓹ ꓓꓰ ꓢꓴ ꓙꓵꓻ ꓫꓬꓹ ꓢꓴ ꓠꓬ ꓠꓴꓽ ꓪꓽˍ ꓐꓰ ꓬꓲ ꓕꓲ ꓦꓲ ꓢꓴˍ ꓕꓲ ꓥ ꓪ ꓐꓯˍ ꓥ꓿ ꓕꓱ ꓡꓱ ꓠꓴꓽ ꓪꓽ ꓕꓱ ꓡꓱ ꓪꓴ-ꓢ ꓐꓯ ꓘꓶ ꓔꓯ ꓕꓱ ꓡꓱ ꓘꓳ ꓣꓴ ꓢꓲ ꓜꓽ ꓔ ꓢꓲ ꓠꓲ ꓕꓱ ꓡꓱ ꓚꓲꓸ ꓛꓬ ꓗꓳ ꓓꓱ ꓔꓯ ꓢꓲꓽ ꓢꓲꓽ ꓫꓬ ꓫꓬ ꓐꓰ ꓠꓲꓹ ꓔꓱꓹ ꓠꓲꓹ ꓓꓰ ꓓꓰˍ ꓡꓰ ꓪꓴ-ꓢ ꓔꓯ ꓠꓲꓹ ꓟ ꓟꓽ ꓫꓸ ꓡꓰ ꓝꓲ ꓝꓲ ꓕꓱ ꓡꓱ ꓬꓰ ꓔꓬ ꓟ ꓑꓶꓸ ꓓꓴ ꓕꓲ ꓟꓲ ꓛꓬ ꓡꓱꓸꓼ ꓟ ꓔꓯ ꓪꓴ-ꓢ ꓡꓰ ꓐꓯ ꓟꓴ ꓘꓶꓽˍ ꓟ ꓦꓬꓼ ꓠꓬꓲ ꓛꓲ ꓡ ꓕꓯ ꓠꓴꓽ ꓪꓽ ꓔꓯ ꓠꓬ ꓚꓬꓴ ꓟꓶ ꓠꓽ ꓟ ꓐꓱ ꓬꓲ ꓚꓱꓹ ꓫꓬꓹ ꓖꓶ ꓪ꓿ ꓬꓲ ꓚꓱꓹ ꓫꓬꓹ ꓖꓶ ꓢꓲ ꓠꓲ ꓦꓲ ꓡꓲ ꓓꓽ ꓟ ꓫꓬꓹ ꓝꓲ ꓢꓲ ꓠꓲ ꓖꓳ ꓗꓪ ꓢꓯꓸ ꓫꓵꓽ ꓢꓯꓸ ꓙꓽ ꓙꓵꓽ ꓔꓯ ꓥ ꓟꓲ ꓖꓳ ꓗꓪ ꓐꓰ ꓚꓬꓴ ꓟꓶ ꓠꓽ ꓟ ꓟꓲꓽ ꓓꓽ ꓟ ꓬꓰ ꓗꓷꓳ꓿ ꓠꓴꓽ ꓪꓽ ꓦꓲ ꓡꓲ ꓓꓽ ꓟ ꓗꓪ ꓐꓰ ꓚꓬꓴ ꓟꓶ ꓡꓰ ꓗꓸ ꓠꓯꓸ ꓥ ꓟꓲ ꓬꓲ ꓚꓰ ꓬꓲ ꓪꓴꓸ ꓕꓳ ꓶ 9 ꓕꓱ 28 29 ꓝꓲꓸ ꓗꓪ ꓡꓳꓸ ꓠꓬꓹ ꓕꓯ 350 ꓘꓳꓼ ꓢꓯꓸ ꓔꓬ ꓢꓰꓽ ꓡꓳ ꓙꓳ꓿ ꓦꓲ ꓡꓲ ꓗꓪ ꓐꓰ ꓚꓱꓹ ꓟꓶ ꓡꓰ ꓗꓸ ꓠꓯ ꓝꓮꓲ ꓠꓬ ꓬꓲ ꓜꓶꓻ ꓦꓬꓼ ꓠꓬ ꓙꓵꓽ ꓟ ꓠꓬ 950 ꓘꓳꓼ ꓛꓲ ꓠꓴ ꓪꓽ ꓕꓲ ꓜꓶꓻ ꓡꓱꓸꓼ ꓠꓬ ꓟꓲ ꓠꓯ ꓗꓪ ꓕꓱ ꓡꓱ ꓢꓯꓸ ꓔꓬ ꓥ ꓐꓰ ꓢꓲꓽ ꓫꓬ ꓕꓳ ꓗꓪ ꓡꓳꓸ ꓟꓴ ꓓ꓿ ꓮꓸ ꓫꓵ ꓪꓴꓸ ꓠꓬꓲ ꓥ ꓡ ꓬꓲ ꓕꓲ ꓜꓶꓻ ꓢꓴ ꓮꓽ ꓙꓵ ꓠꓬ ꓠꓯ ꓬꓲ ꓗꓪ ꓟꓶꓸ ꓫꓵꓽ ꓖꓴ ꓥ ꓟꓲ ꓪꓴ-ꓢ ꓡꓰ ꓬꓲ ꓔꓯ ꓚꓬꓴ ꓙ ꓗꓷꓳ꓿ ꓮꓸ ꓫꓵ ꓪꓴꓸ ꓠꓬꓲ ꓪꓴ-ꓢ ꓐꓯ ꓘꓶꓽ ꓔꓯ ꓬꓲ ꓡꓰ ꓜꓽ ꓦ ꓟ ꓑꓶꓸ ꓓꓴ ꓬꓲ ꓒꓵꓽ ꓛꓳ ꓔꓬ ꓟ ꓑꓶꓸ ꓓꓴ ꓑ ꓙꓽ ꓡꓰ ꓟ ꓐꓰ ꓕꓲ ꓡꓰ ꓡꓯꓼ ꓕꓲ ꓬꓰ ꓙꓰ ꓟ ꓑꓶꓸ ꓓꓴ ꓠꓴ ꓪꓽ ꓐꓱ ꓕꓱ ꓡꓱ ꓔꓳꓸ ꓫ ꓐꓷ ꓐꓰ ꓢꓷ ꓪꓽ ꓓꓻ ꓡꓳ꓿ ꓮꓽ ꓠꓱ ꓗꓪ ꓟ ꓓ-ꓠꓲ-ꓡꓲ ꓕꓳ ꓶ 1 ꓕꓱ ꓠꓯꓸꓼ ꓗꓪ ꓡꓳꓸ ꓠꓬꓹ ꓕꓯ ꓥ ꓟꓲ ꓖꓳ ꓡꓱ ꓥꓳ꓿ ꓓ-ꓠꓲ-ꓡꓲ ꓐꓰ ꓬꓲ ꓛꓳꓽ ꓒꓯꓹ ꓐꓴ ꓡꓲ ꓣꓳ ꓕꓱ ꓕꓲ ꓜꓳꓽ ꓟ ꓪꓴ-ꓢ ꓐꓯ ꓘꓶꓽ ꓪ ꓑ ꓐꓳ ꓜꓽ ꓦ ꓐꓷ꓿ ꓮꓸ ꓫꓵ ꓪꓴꓸ ꓠꓬꓲ ꓥ ꓡ ꓞꓲ ꓣꓳ ꓕꓯ ꓡꓰ ꓪꓴ-ꓢ ꓐꓯ ꓘꓶꓽ ꓜꓽ ꓦ ꓟ ꓑꓶꓸ ꓓꓴ ꓮ ꓡꓲ ꓫꓵꓽ ꓔꓳꓹ ꓜꓳꓽ ꓡꓰ ꓠꓲ ꓫꓵꓻ ꓡꓰ ꓟꓽ ꓙꓳ ꓢꓯꓸ ꓡꓰ ꓟꓽ ꓙꓳ꓿ ꓮ ꓡꓲ ꓪꓴ-ꓢ ꓐꓯ ꓘꓶꓽ ꓠꓯꓸꓼ ꓗꓪ ꓡꓰ ꓢꓯꓸ ꓔꓬ ꓢꓴ ꓓ-ꓠꓲ-ꓡꓲ ꓬꓲ ꓛꓳꓽ ꓒꓯꓹ ꓐꓴ ꓫꓬꓻ-ꓓ-ꓘꓷ ꓟꓲ-ꓢ-ꓘꓷ ꓮ-ꓐꓲ-ꓠꓲ-ꓖꓳ ꓐꓴ ꓕꓱ ꓡꓱ ꓔꓳꓸ ꓫ ꓐꓷ꓿ ꓮꓸ ꓔꓳꓸ ꓛꓳ ꓡꓰ ꓛꓳ ꓡꓽ ꓟ ꓐꓱ ꓡꓳ ꓡꓰ ꓡꓳ ꓬꓲ ꓖꓳ ꓡꓱ ꓔ ꓟ ꓑꓶꓸ ꓓꓴ ꓓ-ꓠꓲ-ꓡꓲ ꓬꓲ ꓛꓳꓽ ꓒꓯꓹ ꓐꓴ ꓔꓯ ꓠꓬ ꓪ ꓜꓲ ꓪꓴꓽˍ ꓟ ꓟꓲꓽ ꓐꓬꓱꓼ ꓘꓶꓽ ꓟꓶ ꓡꓰꓳ ꓙꓳ꓿ ꓕꓱ ꓟ ꓠꓬ ꓓ-ꓠꓲ-ꓡꓲ 3 ꓕꓱ 30 ꓝꓲꓸ ꓗꓪ ꓐꓳ ꓔ ꓡꓳ꓿ ꓬꓲ ꓪꓽ ꓔꓯ ꓠꓲꓹ ꓖꓳˍ ꓟ ꓑꓶꓸ ꓓꓴ ꓐꓬ ꓡꓰ ꓠꓹ ꓟ ꓫꓵꓻ ꓠꓹ ꓟ ꓮꓸ ꓔꓳꓸ ꓛꓴ ꓠꓹ ꓟ ꓚꓴꓽ ꓬꓲ ꓓꓶꓽ ꓗꓷ ꓥ ꓟꓲ ꓮꓸ ꓔꓳꓸ ꓐꓱ ꓗꓪ ꓐꓰ ꓓꓳ ꓡ ꓢꓲ ꓠꓲ ꓪ ꓜꓲ ꓙꓵꓽ ꓪ ꓙꓳˍ ꓟ ꓗꓴꓷꓼ ꓫꓴ ꓔꓯ ꓙꓵꓽ ꓢꓴ ꓙꓵꓽ ꓪ ꓓꓽ ꓟ ꓬꓲ ꓐꓶꓹ ꓕꓲ ꓝꓸ ꓮꓽ ꓘꓶꓹ ꓠꓲꓹ ꓜꓳ ꓠꓽ ꓮꓽ ꓘꓶꓹ ꓪꓴꓽ ꓡ ꓪ ꓙꓳ꓿ ꓓ-ꓠꓲ-ꓡꓲ ꓔꓯˍ ꓟꓲ ꓮꓽ ꓘꓶꓹ ꓠꓲꓹ ꓜꓳˍ ꓓꓴ ꓟ ꓣꓳ ꓢꓷꓸ ꓥꓳ꓿ ꓕꓲ ꓠꓬꓲ ꓢ ꓘꓪ ꓪꓴ-ꓢ ꓔꓯˍ ꓡꓰ ꓪꓽ ꓘꓴ ꓠꓬꓹ ꓕꓽ ꓬꓲ ꓜꓶꓻ ꓦꓬꓼ ꓠꓬꓲ ꓠꓯꓸꓼ ꓗꓪ ꓡꓽ ꓟ ꓬꓲ ꓔꓯ ꓟꓽ ꓜꓽ ꓕꓽ ꓓ-ꓠꓲ-ꓡꓲ ꓔꓯ ꓠꓬ ꓬꓲ ꓔꓯ ꓠꓲꓹ ꓜꓳ ꓢꓴ ꓮꓽ ꓙꓵ ꓫꓵꓻ ꓖꓴ ꓡꓰˍ ꓥ ꓟꓲ ꓟꓽ ꓫꓵꓻ ꓖꓴ ꓡꓰ꓿ ꓓ-ꓠꓲ-ꓡꓲ 6 ꓕꓱ 28 ꓝꓲꓸ ꓠꓯꓸꓼ ꓗꓪ ꓡꓳꓸ ꓠꓬꓹ ꓕꓯ ꓪ ꓔꓲ ꓡꓲ ꓜꓶꓻ ꓗꓪ ꓛꓲ ꓜꓶꓻ ꓙꓳ ꓟꓯꓻ ꓙꓳ ꓢꓲ ꓠꓲ ꓪ ꓔꓲ ꓠꓯꓸ ꓘꓪ ꓟꓲꓽ ꓓꓽ ꓟ ꓟꓯꓻ ꓢꓴ ꓒꓬꓱꓼ ꓡꓳ꓿ ꓕꓱ ꓡꓱ ꓕꓶꓻ ꓠꓽ ꓪꓴ-ꓢ ꓐꓯ ꓘꓶꓽ ꓜꓽ ꓔꓬ ꓢꓴ ꓜꓽ ꓦ ꓐꓯ ꓕꓯ ꓠꓬ ꓬꓲ ꓖꓳ ꓡꓱ ꓜꓽ ꓗꓷ ꓑ ꓙꓽˍ ꓟ ꓡꓰ ꓐꓰ ꓕꓲ ꓡꓰ ꓛꓳ ꓫꓱꓽ ꓬꓰ ꓙꓰ ꓢꓴ ꓔꓯ ꓐꓯ ꓔꓬ ꓫꓵꓽ ꓥ ꓪ꓿ ꓮꓽ ꓠꓱ ꓗꓪ ꓟ ꓠꓬꓲꓽ ꓪ ꓔꓲ 2 ꓕꓱ 11 ꓝꓲ ꓠꓯꓸꓼ ꓗꓪ ꓬꓲ-ꓡꓲ-ꓬ ꓥ ꓟꓲ ꓬꓲ-ꓡꓲ-ꓬ ꓕꓱ ꓟ ꓥ ꓟꓲ ꓟꓷꓽ ꓠꓷꓹ ꓝꓸ ꓢꓴ ꓥ ꓢꓲ ꓮꓸ ꓓꓲꓽ ꓪꓴꓽ ꓧꓶ ꓠꓽ ꓟꓷꓽ ꓠꓷꓹ ꓝꓸ ꓔꓬ ꓫꓵꓽ ꓥ ꓪ꓿ ꓮ ꓗꓪ ꓠꓽ ꓮ ꓗꓪ ꓬꓲ ꓟꓽ ꓘꓰꓻ ꓙꓰ ꓫꓵꓽ ꓕꓲ ꓖ ꓡꓰ ꓟꓽ ꓙꓳ ꓗꓪ ꓛꓲ ꓖꓸ ꓘꓴꓽ ꓛꓰꓹ ꓙꓰ ꓐꓯ ꓠꓬ ꓖꓸ ꓘꓴꓽ ꓛꓰꓹ ꓙꓰ ꓮ ꓠꓯ ꓡꓰ ꓜꓻ ꓔꓯꓹ ꓖꓶ ꓜꓽ ꓡ꓿ ꓢ-ꓡꓱ-ꓩ ꓗꓪ ꓟꓶꓽ ꓛꓵꓽ ꓟ ꓦꓬꓼ ꓛꓰꓹ ꓙꓰ ꓐꓯ ꓠꓬ ꓟꓶꓽ ꓛꓵꓽ ꓟ ꓦꓬꓼ ꓔꓯꓹ ꓛꓰꓹ ꓙꓰ ꓫꓪ ꓧꓶꓽ ꓟꓽ ꓖꓴ ꓡꓰ ꓧꓪꓽ ꓞꓷꓹ ꓟꓽ ꓖꓴ ꓡꓰ ꓬꓲ ꓖꓳ ꓡꓱ ꓪꓴ-ꓢ ꓡꓰ ꓬꓲ ꓔꓯ ꓮꓽ ꓘꓶꓻ ꓬꓰ ꓙ ꓔꓬ꓿ ꓘꓹ-ꓟꓲ-ꓡꓲ ꓪꓽ ꓚꓲ ꓗꓪ ꓔꓯꓺ ꓡꓯꓽ ꓘꓳ ꓐꓯ ꓠꓬ ꓠꓲꓽ ꓒ ꓟ ꓮꓽ ꓙꓵ ꓢꓰꓼ ꓩꓴ ꓖꓴ ꓔ꓿ ꓪ ꓔꓲ ꓟ ꓟ ꓠꓲ ꓕꓲ ꓧꓪ ꓬꓲ ꓔꓯ ꓢꓰꓼ ꓠꓹ ꓟ ꓠꓬꓲꓸ ꓟꓲ ꓬꓲ-ꓡꓲ-ꓬ ꓔꓯ ꓟꓽ ꓢꓰꓼ ꓟꓶ ꓠꓬ ꓪꓴ-ꓢ ꓡꓰ ꓥ ꓔꓯ ꓢꓰꓼ ꓡ ꓝꓲ ꓐꓯ ꓢꓲ ꓠꓲ ꓙꓱꓽ ꓠ ꓙꓱꓽ ꓬꓰ ꓢꓲ ꓠꓲ ꓧꓶꓻ ꓧꓪ ꓡꓰ ꓧꓪ ꓧꓪ ꓡ ꓕꓯ ꓛꓰꓹ ꓙꓰ ꓪ꓿ ꓛꓰꓹ ꓙꓰ ꓢꓲ ꓪꓴꓽ ꓧꓶ ꓕꓽ ꓚꓵꓸ ꓜꓲ ꓛꓲ ꓔꓲ ꓗꓪ ꓪꓴꓽ ꓧꓶ ꓠꓬꓹ ꓕꓽ ꓟꓴꓽ ꓗꓪ ꓝꓲ ꓓꓴ ꓡ ꓢꓲ ꓠꓲ ꓜꓽ ꓤ ꓑ ꓑ ꓤ ꓔꓯꓹ ꓡ ꓢꓲ ꓠꓲ ꓪꓴꓸ ꓕꓲ ꓜꓽ ꓟ ꓜꓽ ꓩꓴ ꓟ ꓠꓬ 40 ꓠꓬꓲ ꓙ ꓖꓴ ꓫꓱꓽ ꓐ ꓡ ꓗꓪ ꓛꓲ ꓒꓬꓱꓼ ꓡꓺꓳ꓿ ꓘꓰꓻ ꓓꓴ ꓟ ꓟꓲ ꓔꓳꓹ ꓜꓳꓽ꓾ ꓔꓳꓹ ꓡꓯꓽ ꓘꓳ ꓟ ꓗꓪ ꓧꓪꓸ ꓡꓰ ꓟ ꓟꓲ ꓔꓳꓹ ꓜꓳꓽ꓾ ꓑꓬ ꓠꓬꓲ ꓟ ꓟꓲ ꓔꓳꓹ ꓜꓳꓽ꓾ ꓓ-ꓠꓲ-ꓡꓲ ꓜꓶꓻ ꓠꓯꓸꓼ ꓗꓪ ꓮꓽ ꓘꓶꓸ ꓳ ꓟꓽ ꓥ꓾ ꓬꓲ-ꓡꓲ-ꓬ ꓜꓶꓻ ꓠꓯꓸꓼ ꓗꓪ ꓮꓽ ꓟꓬꓹ ꓫꓵꓽ ꓔꓳꓹ ꓜꓳꓽ ꓔꓬ ꓫꓵꓽ ꓦꓬꓼ ꓠꓬꓲ ꓥ ꓐꓷ꓿ ꓖꓳ ꓡꓱ ꓥ ꓟꓲ ꓬꓲ ꓠꓬ ꓪ ꓔꓲ ꓔꓯ ꓟꓽ ꓙꓳ ꓙꓳ ꓔꓳꓹ ꓡꓯꓽ ꓘꓳ ꓑꓶꓸ ꓢꓴ ꓟ꓿ ꓖꓳ ꓡꓱ ꓥ ꓟꓲ ꓛꓰꓻ ꓠ ꓗ ꓡ ꓕꓽ ꓛꓰꓻ ꓢꓴ ꓟ ꓥ ꓟꓲ ꓥ ꓐꓷ꓿ ꓠꓬꓲꓸ ꓟꓲ ꓣꓳ ꓦ ꓡꓱ ꓢꓴ ꓔꓯ ꓥ ꓟꓲ ꓓ-ꓠꓲ-ꓡꓲ ꓜꓶꓻ ꓡꓰ ꓐꓰ ꓔꓲ ꓔ ꓕꓲ ꓧꓪꓹ ꓧꓪ ꓠꓬ ꓠꓲꓹ ꓪꓴꓽ ꓠ ꓔꓳꓸ ꓫꓵꓹ ꓙꓳ꓾ ꓑꓬ ꓠꓬꓲ ꓠ ꓔꓳꓸ ꓫꓵꓹ ꓙꓳ꓾ ꓬꓰ-ꓢꓴ ꓖꓶ ꓠꓲ ꓬꓴ-ꓓ ꓡ ꓞꓳ ꓬꓲ ꓔꓯ ꓢꓰꓼ ꓡ ꓓꓴ ꓬꓰ ꓕꓯ ꓬꓲ ꓥ ꓟꓲ ꓢꓲ ꓡꓲ ꓐꓰ ꓗꓹ ꓟ ꓪꓽ ꓚꓲ ꓗꓪ ꓛꓰꓹ ꓙꓽ ꓟꓽ ꓪꓴꓹ ꓕꓽ ꓛꓰꓹ ꓙꓽ꓿ ꓠꓬꓲꓸ ꓟꓲ ꓣꓳ ꓥ ꓟꓲ ꓮ ꓡꓲ ꓮ ꓡꓲ ꓕꓲ ꓫꓵꓽ ꓔꓳꓹ ꓜꓳꓽ ꓡ ꓥ ꓟꓲ ꓬꓲ-ꓡꓲ-ꓬ ꓜꓶꓻ ꓡꓰ ꓐꓰ ꓣꓳ ꓠꓯꓸꓼ ꓗꓪ ꓮꓸ ꓫꓵ ꓔꓳꓹ ꓜꓳꓽ ꓡ ꓥ ꓟꓲ ꓜ ꓟꓴ ꓠ ꓔ ꓟ ꓗꓪ ꓜ ꓟꓴ꓾ ꓢꓯꓼ ꓕꓵꓼ ꓠ ꓔ ꓟ ꓗꓪ ꓢꓯꓼ ꓕꓵꓼ꓾ ꓠꓲꓹ ꓪꓴꓽ ꓠ ꓔ ꓟ ꓗꓪ ꓠꓲꓹ ꓪꓴꓽ ꓕꓱ ꓡꓱ ꓬꓰ ꓕꓯ ꓪꓴ-ꓢ ꓬꓲ ꓡꓯꓼ ꓒꓯꓼ ꓠꓯꓸꓼ ꓗꓪ ꓓꓰꓽ ꓪꓴ-ꓢ ꓬꓲ ꓐꓯ ꓘꓶ ꓜꓽ ꓢꓲ ꓪꓴ-ꓢ ꓔꓯ ꓠꓲꓹ ꓟ ꓟꓽ ꓫꓸ ꓡꓰ ꓝꓲ ꓠꓹ ꓟ ꓪꓴ-ꓢ ꓥꓪ ꓠꓬ ꓕꓲ ꓜꓶꓻ ꓡꓱꓸꓼ ꓠꓴ ꓐꓯ ꓘꓶꓽ ꓕꓲ ꓛꓳ ꓔꓬ ꓥ꓿ ꓥꓪ ꓡꓰ ꓐꓰ ꓠꓴ ꓐꓯ ꓘꓶꓽ ꓛꓳ ꓢꓴ ꓠꓽ ꓣꓳ ꓦꓲ-ꓐꓬꓱ ꓡ ꓞꓳ ꓬꓲ-ꓢꓷ-ꓡꓰ ꓡ ꓞꓳ ꓗꓳ ꓡꓳ ꓗꓪ ꓠꓽ ꓥꓪ ꓕꓲ ꓣꓳ ꓔꓯ ꓜꓰꓻ ꓡꓰꓳ ꓟ ꓠꓲꓹ ꓐꓯ ꓠꓽ ꓕꓲ ꓣꓳ ꓡꓰ ꓟꓽ ꓙꓳ ꓡꓰ ꓪ꓿ ꓐꓯ ꓗꓪ ꓛꓲ ꓬꓲ-ꓡꓲ-ꓬ ꓕꓱ ꓡꓱ ꓐꓯ ꓔꓬ ꓕꓯ ꓪꓴ-ꓢ ꓡꓰ ꓬꓲ ꓔꓯ ꓠꓲꓹ ꓟ ꓗꓴꓸ ꓖꓶ ꓑꓸ ꓡꓲꓽ ꓔꓯ ꓪꓴꓸ ꓓꓵ ꓟꓽ ꓕꓵꓼ ꓠꓬꓲ ꓢꓴ ꓫꓵꓽ ꓔꓴ ꓙꓳˍ ꓢꓰꓽ ꓡꓳ ꓐꓯ ꓗꓪ ꓛꓲˍ ꓟꓲ ꓐꓯ ꓖꓶˍ ꓟ ꓦꓬꓼ ꓠꓬꓲ ꓕꓱ ꓡꓱ ꓔꓳꓸ ꓫꓬꓹ ꓐꓷ꓿ ꓕꓱ ꓣꓳ ꓟ ꓠꓽ ꓠꓲ ꓪꓴ-ꓢ ꓐꓯ ꓘꓶꓽ ꓜꓽ ꓔꓬ ꓢꓴ ꓥ ꓢꓲ ꓬꓲ ꓜꓶꓻ ꓡꓳꓹ ꓬꓰ ꓕꓯ ꓥ ꓟꓲ ꓮꓸ ꓔꓳꓸ ꓮꓸ ꓟꓴꓽ ꓖꓽ ꓡꓰ ꓡꓰ ꓢꓯꓸ ꓢꓯꓸ ꓡꓰ ꓟꓴꓽ ꓗꓪ ꓗꓪ ꓛꓲ ꓓꓯ ꓙꓰ ꓢꓴ ꓕꓲ ꓜꓴꓻ ꓟ ꓥ ꓪ꓿ ꓳ ꓟ ꓠꓯ ꓪꓴ-ꓢ ꓐꓯ ꓘꓶꓽ ꓜꓽ ꓐꓯ ꓓꓴ ꓟ ꓠꓯ ꓪꓴ-ꓢ ꓐꓯ ꓘꓶꓽ ꓐꓯˍ ꓟ ꓡꓳ ꓚ ꓚ ꓛꓳ ꓫꓱꓽ ꓬꓰ ꓓꓳ ꓡꓯ ꓐꓯˍ ꓟ ꓬꓲ ꓟꓸ ꓟꓲꓽ ꓥ꓿ ꓛꓳ ꓫꓱꓽ ꓓꓳ ꓡꓯ ꓬꓰ ꓓꓳ ꓡꓯ ꓘꓳ ꓣꓴ ꓘꓳ ꓣꓴ ꓗꓷ ꓜꓽ ꓗꓷ ꓠꓬ ꓠꓴ ꓗꓳ ꓓꓱꓽ ꓟ ꓳꓸ ꓟ ꓫꓱ ꓫꓱ ꓒꓬꓱꓼ ꓡ ꓝꓲ ꓬꓰ ꓟꓸ ꓖꓶ ꓡꓯ ꓐꓯˍ ꓟ ꓪꓴ-ꓢ ꓐꓯ ꓘꓶꓽ ꓜꓽ ꓓꓵꓽ ꓡꓰ ꓕꓯ ꓕꓱ ꓡꓱ ꓔ ꓥ ꓐꓯ ꓓꓴ ꓟ ꓔꓯ ꓢꓲ ꓕꓱ ꓡꓱ ꓙꓻ ꓡꓯꓽ ꓘꓳˍ ꓥ꓿ ꓪꓴ-ꓢ ꓐꓯ ꓘꓶꓽ ꓟ ꓛꓲ ꓔꓱꓹ ꓤ ꓗꓪ ꓙ ꓟꓯꓼ ꓚꓪ ꓢꓴ ꓡꓯꓼ ꓙꓰ ꓤ ꓗꓪ ꓚ ꓟꓯꓻ ꓚꓪ ꓢꓴ꓾ ꓗꓹ ꓕꓴ ꓤ ꓗꓪ ꓟꓯꓻ ꓚꓪ ꓢꓴ ꓕꓲ ꓜꓴꓻ ꓟ ꓔꓯ ꓡꓳꓸ ꓠꓬ ꓕꓯ ꓬꓳ-ꓠ ꓕꓱ ꓕꓲ ꓟꓹ ꓟ ꓔꓯ ꓡꓳꓸ ꓠꓬ ꓕꓯ ꓡꓳꓸ ꓟꓴ ꓓꓻ ꓡꓳ꓿ ꓬꓳ-ꓠ ꓠꓽ ꓪꓴ-ꓢ ꓐꓯ ꓘꓶ ꓟ ꓠꓽ ꓟꓶ ꓟꓶ ꓢꓷꓸ ꓥ꓿ ꓜꓻ ꓖꓶ ꓮꓽ ꓘꓶꓸ ꓜꓻ ꓠꓬꓲ ꓟꓶ ꓗꓷꓳ꓿ ꓮꓽ ꓟ ꓡꓰ ꓥꓪꓸ ꓦꓰꓼ ꓟ ꓘꓴꓽ ꓢ ꓦꓬꓼ ꓢ ꓠꓬꓲ ꓡꓰ ꓟꓽ ꓔꓬ ꓠꓬꓲ꓿ ꓬꓲ ꓢꓲ ꓠꓲ ꓮ ꓡꓲ ꓬꓰ ꓟꓽ ꓠ ꓢꓲ ꓔꓬ ꓠꓬꓲ ꓢꓲ ꓠꓲ ꓪꓴ-ꓢ ꓔꓯ ꓪꓽ ꓘꓴ ꓕꓯ ꓬꓲ ꓔꓯ ꓥꓪꓸ ꓡꓰ ꓟꓲ ꓙꓳ ꓗꓪ ꓒꓲꓼ ꓓꓳ ꓩꓴ ꓡ ꓟ ꓟꓲ ꓢꓷꓸ ꓡꓰ ꓪ꓿ ꓖꓳ ꓡꓱ ꓢꓷꓸ ꓡꓰ ꓖꓶ ꓪꓴ-ꓢ ꓐꓯ ꓘꓶ ꓟ ꓕꓱ ꓡꓱ ꓬꓲ ꓘꓴꓽ ꓠꓯꓸꓼ ꓗꓪ ꓟꓽ ꓜꓽ ꓓꓵꓽ ꓔ ꓐꓷ꓿ ꓟꓵꓽ ꓢꓷꓸ ꓔꓲꓸ ꓩ ꓥ ꓟꓽ ꓢꓷꓸ꓿ ꓡꓯꓼ ꓙꓰ ꓤ ꓗꓪ ꓛꓲ ꓔꓱꓹ ꓤ ꓗꓪ ꓟꓯꓻ ꓚꓪ ꓢꓲ ꓠꓲ ꓪꓴꓸ ꓡꓰ ꓟꓯꓻ ꓚꓳ ꓫꓵꓽ ꓬꓳ-ꓠ ꓕꓱ ꓟ ꓔꓯ ꓕꓱ ꓡꓱ ꓢꓷꓸ ꓟꓶ ꓓ ꓥ꓿ ꓮꓸ ꓫꓵ ꓪꓴꓸ ꓠꓬꓲ ꓬꓳ-ꓠ ꓕꓳ ꓶ 4 ꓕꓱ 1 ꓝꓲꓸ ꓗꓪ ꓐꓰ 9 ꓝꓲꓸ ꓗꓪ ꓛꓲ ꓡꓳꓸ ꓠꓬ ꓔꓯ ꓠꓲ-ꓠꓲ-ꓪꓰ ꓢꓴ ꓔꓯ ꓪꓴ-ꓢ ꓐꓯ ꓟꓴ ꓟꓽ ꓘꓶꓽ ꓡ꓾ 40 ꓠꓬꓲ ꓗꓪ ꓮꓸ ꓔꓳꓸ ꓟꓽ ꓞꓰꓻ ꓡ꓿ ꓕꓽ ꓪꓴ-ꓢ ꓔꓯ ꓮꓽ ꓘꓶꓸ ꓗꓸ ꓧꓪ ꓠꓬꓹ ꓪ꓿ ꓕꓱ ꓡꓰ ꓗꓸ ꓧꓪ ꓡ ꓠ ꓔ ꓟ ꓔꓯ ꓪꓴ-ꓢ ꓢꓷꓸ ꓟ ꓑꓶꓸ ꓓꓴ ꓒꓵꓽ ꓐꓲ ꓚ ꓕꓲ ꓚꓰꓹ ꓣꓳ ꓡ ꓝꓲ ꓢꓲ ꓠꓲ ꓖꓪ ꓡꓲ ꓤ ꓖꓪ ꓡꓲ ꓬꓲ ꓠꓽ ꓠꓲ ꓙꓳ ꓠꓲ-ꓠꓲ-ꓪꓰ ꓢꓴ ꓮ ꓡꓲ ꓢꓲ ꓙꓬ ꓗꓹ ꓬꓰ ꓢꓲ ꓠꓽ ꓗꓹ ꓐꓯ ꓓꓴ ꓟ ꓡꓰ ꓢꓲ ꓓꓵꓽ ꓙꓽ ꓢꓲ ꓠꓲ ꓪꓽ ꓚꓵꓹ ꓓꓵꓽ ꓙꓳ ꓡꓳꓸ ꓠꓬꓲ ꓔꓬ ꓫꓵꓽ ꓥ ꓟ ꓑꓶꓸ ꓓꓴ ꓮꓸ ꓟꓵ ꓚ ꓣꓳ ꓡ ꓝꓲ ꓢꓲ ꓠꓲ ꓕꓲ ꓠꓬ ꓕꓲ ꓠꓬ ꓠꓲ ꓗꓪ ꓡ ꓝꓲ ꓦ ꓐ ꓐꓯ ꓟꓶꓽ ꓞꓹ ꓟ ꓮꓽ ꓘꓶꓸ ꓞꓹ ꓤ ꓐꓶꓽ ꓟ ꓒꓴ ꓟ ꓡꓰ ꓜꓰꓼ ꓩꓴ ꓡ ꓝꓲ꓿ ꓳ ꓡꓰ ꓬꓲ ꓔꓯ ꓟꓸ ꓠꓽ ꓟ ꓐꓱ ꓪꓴ-ꓢ ꓕꓱ ꓡꓱ ꓬꓰ꓿ ꓖꓳ ꓡꓱ ꓥ ꓟꓲ ꓬꓲ ꓠꓲꓹ ꓟ ꓟꓽ ꓡꓶꓸ꓿ ꓮꓸ ꓟꓵ ꓚ ꓟ ꓠꓴ ꓚꓰꓼ ꓔ ꓡ꓾ ꓥꓪ ꓠꓲ ꓚꓰꓼ ꓥꓪ ꓠꓲ ꓣꓳ ꓡ ꓝꓲˍ ꓡꓰ꓿ ꓮꓸ ꓫꓵ ꓠꓴ ꓕꓲ ꓠꓬ ꓗꓸ ꓧꓪ ꓗꓸ ꓓꓶꓽ ꓠꓴ ꓙ ꓖꓳꓼ ꓓꓴ ꓙꓳˍ ꓡ꓿ ꓠꓴ ꓓꓵ ꓛꓸ ꓓꓴ ꓟ ꓔꓯꓺ ꓓꓰꓽ ꓥꓪ ꓒꓬꓱꓽ ꓔꓯ ꓔꓯꓺ ꓢꓲ ꓕꓲ ꓫꓬꓹ ꓠꓬꓲꓽ ꓟꓶꓽ ꓟꓽ ꓞꓲ ꓡꓯꓼ ꓶꓸ ꓡꓯꓼ ꓙ ꓟꓽ ꓢꓷꓸ ꓓꓳ ꓫꓵꓽ ꓞꓳ ꓤ ꓕꓲ ꓜꓴꓻ ꓟ ꓠꓲꓹ ꓟ ꓡꓶꓸ ꓡ ꓕꓯ ꓥꓪ ꓙꓽ ꓖꓴ ꓠ ꓥꓪ ꓫꓱꓸ ꓤ ꓠ ꓗꓹ ꓡꓳ ꓟꓽ ꓥ ꓡ꓿ ꓠꓴ ꓮꓸ ꓟꓬꓱ ꓚ ꓕꓲ ꓚꓰꓼ ꓟ ꓔꓯ ꓫꓱꓸ ꓤ ꓡ ꓥ ꓙꓱꓽ ꓔꓯ ꓔꓯꓺ ꓢꓲ ꓚꓰꓼ ꓦ ꓠꓴ ꓟ ꓥ ꓡꓯꓼ ꓒꓯꓹ ꓠꓲ ꓑꓵꓸ ꓓꓴ ꓟ ꓔꓯ ꓫꓱꓸ ꓤ ꓙꓵꓽ ꓟꓽ ꓙꓳ ꓡ ꓐꓰ ꓐꓯ ꓗꓪ ꓛꓲ ꓬꓳ-ꓠ ꓔꓯ ꓟꓸ ꓗꓷꓳ꓿ ꓖꓳ ꓡꓱ ꓥ ꓟꓲ ꓬꓳ-ꓠ ꓠꓽ ꓪꓴ-ꓢ ꓐꓯ ꓘꓶꓽ ꓬꓲ ꓠꓯꓸꓼ ꓗꓪ ꓟꓽ ꓓꓵꓽˍ꓿ ꓟꓽ ꓓꓵꓽˍ ꓟ ꓑꓶꓸ ꓓꓴ ꓥ ꓦꓶ ꓫꓵˍ ꓟꓲ ꓙꓳˍ ꓡꓳ ꓐꓯ ꓗꓷ ꓠꓬ ꓠꓴ ꓦꓶˍ ꓟ ꓠꓬ ꓙꓳˍ ꓡ꓿ ꓙꓳˍ ꓡꓳ꓿ ꓥꓪ ꓦꓶ ꓫꓵˍ ꓟꓲ ꓙꓳˍ ꓡꓳ ꓐꓯ ꓠꓴ ꓪꓴ-ꓢ ꓔꓯ ꓕꓲ ꓠꓬ ꓛꓲ ꓡꓯꓼ ꓧꓹ ꓡꓯꓼ ꓧꓳ ꓐ ꓡ ꓟ ꓠꓬ ꓪꓴ-ꓢ ꓐꓯ ꓘꓶꓽ ꓠꓽ ꓠꓲ ꓖꓶ ꓡ ꓕꓯ ꓙꓳˍ ꓕꓱ ꓡꓱ ꓐꓽ ꓢꓲ ꓗꓪ ꓡꓰ ꓛꓬꓻ ꓦ ꓔ ꓪꓴꓽ ꓫꓵ ꓬꓳ-ꓠ ꓕꓱ ꓣꓳ ꓟ ꓕꓲ ꓛꓬꓻ ꓦ ꓐꓷ꓿ ꓪꓴ-ꓢ ꓠꓲ ꓠꓽ ꓠꓸ ꓑꓳ ꓙꓲ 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 ꓟꓸ ꓦ ꓥ ꓟꓲ ꓮꓸ ꓫꓵ ꓡꓰ ꓔꓳꓹ ꓜꓳꓽ ꓡ ꓟ ꓗꓪ ꓠꓽ ꓪꓴ-ꓢ ꓔꓯ ꓠꓽ ꓬꓲ ꓕꓲ ꓙꓶꓻ ꓙꓳꓽ ꓘꓪ ꓡꓰ ꓠꓲ ꓟꓽ ꓒꓵꓽ ꓠꓽ ꓡꓰ ꓡꓯꓼ ꓧꓹ ꓗꓹ ꓠꓬ ꓥ ꓦꓶ ꓫꓵˍ ꓟꓲ ꓙꓳˍ ꓡꓳ ꓐꓯ ꓓꓴ ꓟ ꓬꓳ-ꓠ ꓕꓱ ꓡꓱ ꓔꓳꓹ ꓫꓵ ꓐꓴ꓿ ꓪꓴ-ꓢ ꓐꓯ ꓘꓶꓽ ꓬꓲ ꓠꓯꓸꓼ ꓗꓪ ꓟꓽ ꓜꓽ ꓓꓵꓽ ꓔ ꓐꓷ꓿ ꓝꓲ ꓓꓴ ꓕꓳ ꓶ 5 ꓕꓱ 1 ꓝꓲꓸ ꓗꓪ ꓮ-ꓠ-ꓠꓲ-ꓬ ꓐꓰ ꓢ-ꓒꓲ-ꓡ ꓟꓸ ꓟꓲ ꓕꓱ ꓡꓱ ꓙꓳˍ ꓪ꓿ ꓪꓴꓸ ꓔꓯ ꓬꓲ ꓪꓽ ꓠꓬ ꓗꓶꓸ ꓟꓽ ꓓ ꓘꓴꓽ ꓟꓽ ꓓ ꓮꓽ ꓙꓵ ꓢꓷꓸ ꓥꓳ꓿ ꓮ ꓕꓯ ꓠꓬ ꓖꓳ ꓗꓪ ꓐ-ꓠ-ꓐ ꓠꓲ ꓦ ꓟꓲ ꓕꓲ ꓛꓬ ꓪꓴꓽ ꓢꓲ ꓒꓴ ꓟ ꓮꓽ ꓙꓵ ꓕꓱ ꓗꓪ ꓮꓽ ꓙꓵ ꓟꓲꓽ ꓕꓯ ꓗꓪ ꓔꓯꓹ ꓔꓲ ꓡ ꓐꓷ꓿ ꓮ ꓕꓯ ꓬꓲ ꓪꓽ ꓠꓬꓲꓽ ꓫꓵꓸ ꓖꓶ ꓠꓲ ꓖꓪ ꓙꓱ ꓡꓯꓽ ꓘꓳ ꓢꓲ ꓥ ꓠꓴꓽ ꓖꓶ ꓦ ꓟꓲ ꓕꓲ ꓡꓯꓼ ꓙꓳˍ ꓥ꓿ ꓖꓳ ꓟ ꓪꓴꓽ ꓢꓲ ꓮꓽ ꓙꓵ ꓒ ꓫꓬꓼ ꓔꓲ ꓡ ꓥꓳ ꓐꓯ ꓦꓲ ꓐꓷ꓿ ꓮ ꓕꓯ ꓚꓽ ꓚꓽ ꓕꓲ ꓒꓴ ꓟ ꓪꓴꓽ ꓪ ꓡ ꓕꓽ ꓠꓽ ꓠꓲ ꓕꓲ ꓐꓱ ꓟ ꓦꓲ ꓘꓴꓽ ꓫꓬꓹ ꓢꓲ ꓕꓲ ꓐꓱ ꓟ ꓟꓸ ꓒ ꓒꓲ-ꓕꓱ ꓠꓲ ꓐꓯ ꓠꓽ ꓢꓲꓽ ꓫꓬ ꓟ ꓠꓲ ꓟꓸ ꓒ ꓒꓲ-ꓕꓱ ꓔꓯ ꓠꓽ ꓠꓲ ꓕꓱ ꓟ ꓮꓽ ꓙꓵ ꓟꓽ ꓔꓯꓹ ꓡ ꓟ ꓥ ꓐꓯ ꓪ ꓓꓵꓽ ꓙꓽ ꓪ꓿ ꓪꓴꓸ ꓕꓯ ꓠ ꓠꓬꓲ ꓥꓳ ꓐꓯ ꓠꓲ ꓮꓽ ꓙꓵ ꓕꓲ ꓡꓯꓸ ꓥꓳ ꓐꓯ ꓕꓯ ꓪꓴꓸ ꓗꓪ ꓝꓲ ꓓꓴ ꓒꓲ-ꓕꓱ ꓟꓲꓽ ꓙꓬ ꓗꓪ ꓢꓯꓼ ꓟꓬ ꓞꓷꓹ ꓖꓶ ꓠꓴ ꓟ ꓠꓻ ꓡꓰ ꓢ ꓙꓵꓹ ꓕꓲ ꓦ ꓢꓲ ꓢ-ꓒꓲ-ꓡ ꓐꓰ ꓮ-ꓠ-ꓠꓲ-ꓬ ꓫꓵꓻ ꓖꓳ ꓡꓰ ꓟ ꓥꓳ꓿ ꓮꓸ ꓫꓵ ꓪꓴꓸ ꓠꓬꓲ ꓥ ꓡ ꓪꓴ-ꓢ ꓐꓯ ꓘꓶ ꓕꓽ ꓗꓶꓸ ꓐꓯˍ ꓟ ꓬꓲ ꓪꓽ ꓠꓲꓽ ꓟ ꓠꓯꓸꓼ ꓗꓪ ꓟꓽ ꓜꓽ ꓓꓵꓽ ꓔ ꓛꓲ ꓔꓱꓹ ꓤ ꓗꓪ ꓟꓯꓻ ꓙꓳˍ ꓢꓲ ꓠꓬ ꓮꓽ ꓔꓳ ꓔꓳ ꓕꓽ ꓗꓶꓸ ꓙꓳ꓾ ꓪꓴ-ꓢ ꓐꓯ ꓘꓶ ꓕꓽ ꓗꓶꓸ ꓙꓳ꓾ ꓗꓶꓸ ꓟꓽ ꓓ ꓙꓳ ꓐꓯ ꓠꓴ ꓕꓲ ꓗꓪ ꓟꓯꓻ ꓙꓳˍ ꓕꓽ ꓕꓲ ꓗꓪ ꓙꓳ ꓟꓽ ꓬꓰ ꓓꓳ ꓡꓳ ꓫꓵꓽ ꓛꓳ ꓫꓱꓽ ꓟꓽ ꓓꓳ ꓡ꓿ ꓠꓲꓹ ꓟ ꓘꓴꓽ ꓗꓪ ꓟꓷꓽ ꓠꓷꓹ ꓗꓪ ꓐꓰ ꓜꓽ ꓩꓴ ꓢꓲ ꓙꓳ ꓗ ꓡ ꓕꓽ ꓠꓲ ꓬꓲ ꓖꓳ ꓡꓱ ꓪꓴꓸ ꓕꓽ ꓢꓲ ꓠꓲ ꓖꓳ ꓓꓱꓽ ꓗꓪ ꓢꓯꓼ ꓪꓽ ꓒꓬꓱꓼ ꓡ ꓥꓳ ꓡꓯ ꓥ꓿ ꓤ ꓠꓱ ꓔ ꓕꓽ ꓖꓶ ꓮꓽ ꓘꓶꓹ ꓜꓽ ꓞꓳ ꓥ ꓠꓯ ꓞꓲꓼ ꓛꓱ ꓧꓶ ꓠꓯ ꓞꓲꓼ ꓟ ꓗꓽ ꓟꓶꓽ ꓓꓰ ꓙ ꓠꓬꓹ ꓕꓽ ꓠꓽ ꓮꓸ ꓓꓲꓽ ꓜꓽ ꓞꓳ ꓘꓽ ꓠꓲ ꓟꓽ ꓓ ꓜꓽ ꓡꓰ ꓜꓽ ꓟꓲ ꓟꓽ ꓢꓲ ꓮ ꓡꓲ ꓖꓶ ꓞꓳ ꓟꓳꓽ ꓔꓯ ꓗꓶꓸ ꓗꓽ ꓔ ꓠꓴ ꓟ ꓠꓽ ꓗꓪ ꓪꓴꓸ ꓖꓳ ꓡꓳ ꓔꓱꓹ ꓤ ꓪ ꓚꓬꓹ ꓢꓲ ꓠꓲ ꓜꓽ ꓦꓴ ꓔꓯ ꓐꓯ ꓗꓹ ꓠꓬ ꓮꓸ ꓚꓬ ꓟ ꓬꓲ ꓖꓳ ꓖꓱ ꓗꓹ ꓠꓬ ꓥ ꓠꓬ ꓙꓳꓽ ꓟ ꓫꓸ ꓚ ꓞꓰ ꓪ ꓕꓲ ꓦꓬꓼ ꓦꓬꓼ ꓟ ꓞꓰ ꓟꓽ ꓓꓳ ꓤ ꓤ ꓟ ꓗꓳ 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 ꓔ ꓕꓽ ꓛꓱꓻ ꓠꓯ ꓞꓲꓽ ꓟ ꓔꓯ ꓕꓳ ꓤ ꓪꓴꓸ ꓫꓬꓼ ꓐꓷ ꓮ ꓕꓽ ꓞꓳ ꓟꓳꓽ ꓠꓲ ꓓꓶꓽ ꓡ ꓕꓯ ꓔ ꓪꓳ ꓫꓵꓽ ꓗꓷ ꓡꓱ ꓡꓱ ꓮ-ꓠ-ꓠꓲ-ꓬ ꓐꓰ ꓢ-ꓒꓲ-ꓡ ꓥ ꓟꓲ ꓬꓲ ꓖꓳ ꓡꓱ ꓜꓽ ꓟꓽ ꓓꓵꓽ ꓡꓰ ꓖꓪ ꓟꓽ ꓓꓵꓽ ꓡꓰ ꓬꓲ ꓐꓽ ꓢꓲ ꓗꓪ ꓕꓲ ꓕꓱ ꓡꓱ ꓛꓬ ꓟ ꓑꓶꓸ ꓓꓴ ꓗꓶꓸ ꓟ ꓠꓲꓹ ꓟ ꓟꓲ ꓪꓴ-ꓢ ꓐꓯ ꓘꓶꓽ ꓗꓪ ꓕꓽ ꓗꓶꓸ ꓐꓯ ꓥꓳ ꓡꓯ꓿ ꓕꓽ ꓗꓶꓸ ꓐꓯ ꓥ ꓟꓲ ꓬꓲ ꓪꓽ ꓠꓯꓸꓼ ꓗꓪ ꓪꓴ-ꓢ ꓐꓯ ꓘꓶꓽ ꓟꓽ ꓜꓽ ꓓꓵꓽ ꓟ ꓑꓶꓸ ꓓꓴ ꓗꓶꓸ ꓠꓲꓹ ꓫꓵ꓿ ꓮꓳ ꓠꓲ ꓠꓴ ꓠꓬ ꓢꓲꓽ ꓫꓬ ꓟ ꓔꓯ ꓗꓶꓸ ꓢꓴ ꓥ ꓐꓯ ꓢꓲ ꓢꓯꓼ ꓟꓬ ꓞꓷꓹ ꓗꓷ ꓪ꓿ ꓮꓳ ꓟ ꓓꓯꓽ ꓢꓲ ꓗꓪ ꓑ ꓡꓽ ꓕꓱ ꓟ ꓑ ꓡꓽ ꓠꓬ ꓪꓴ-ꓢ ꓟꓷꓽ ꓠꓷꓹ ꓝꓸ ꓢꓴ ꓥꓳ꓿ ꓮ ꓡꓲ ꓐꓯ ꓠꓬ ꓮ ꓡꓲ ꓒꓬꓱꓼ ꓡꓳ ꓫꓵꓽ ꓥꓳ꓿ ꓬꓲ ꓠꓬ ꓮ ꓡꓲ ꓫꓸ ꓕꓱ ꓗꓷ ꓠꓬ ꓮ ꓡꓲ ꓝꓸ ꓗꓷ ꓠꓬ ꓮ ꓡꓲ ꓔꓱꓹ ꓟ ꓡꓰ ꓒꓬꓱꓼ ꓡꓳ ꓫꓵꓽ ꓑ ꓡꓽ ꓕꓲ ꓟ ꓥ ꓪ꓿ ꓖꓳ ꓡꓱ ꓠꓬꓲ ꓟꓳꓻ ꓐꓷꓼ ꓪ ꓔꓲ ꓕꓱ ꓟ ꓠꓬ ꓑ ꓫꓬꓼ ꓵ 31 ꓕꓱ 16 ꓝꓲꓸ ꓗꓪ ꓐꓳ ꓔ ꓡꓳ꓿ ꓑ ꓡꓶ ꓘꓶ ꓪ ꓟꓳꓻ ꓐꓷꓼ ꓪ ꓔꓲ ꓑ ꓡꓶ ꓘꓶ ꓠꓲ ꓠꓴ ꓠꓽ ꓮ ꓡꓲ ꓐꓯ ꓖꓳ ꓡꓱ ꓒꓬꓱꓹ ꓫꓬꓼ ꓠꓲ ꓬꓲ-ꓢꓷ-ꓡꓰ ꓡ ꓞꓳ ꓔꓯ ꓙꓱꓽ ꓙ ꓡꓯ ꓐꓯ ꓕꓽ ꓔꓲ ꓖꓴ ꓢ ꓟ ꓚꓵ ꓥ ꓪꓽ ꓚꓵ ꓢ ꓚꓵ ꓗꓪ ꓚꓵ ꓕꓲ ꓧꓪꓹ ꓔꓲ ꓓꓴ ꓮꓸ ꓠꓬꓲ ꓫꓵꓽ ꓘꓹ ꓩꓴ ꓧꓪ ꓟ ꓢꓰꓼ ꓧꓪ ꓟ ꓪꓴꓸ ꓢꓲ ꓠꓲ ꓔꓲ ꓓꓴ ꓮ ꓡꓲ ꓔꓲ ꓮ ꓡꓲ ꓙꓱꓽ ꓡꓲ ꓙꓱꓽ ꓟ ꓬꓯꓼ ꓮ ꓡꓲ ꓙꓱꓽ ꓡꓲ ꓙꓱꓽ ꓟ ꓠꓹ ꓕꓽ ꓑ ꓡ ꓠꓬ ꓫꓵ ꓐꓯ ꓒꓲ ꓬꓰ ꓪꓴ-ꓢ ꓬꓲ-ꓢꓷ-ꓡꓰ ꓡ ꓞꓳ ꓔꓯ ꓟꓽ ꓙꓱꓽ ꓝꓲ ꓐꓷ ꓪꓴꓸ ꓖꓶ ꓠꓴ ꓔꓯ ꓚꓴꓽ ꓬꓲ ꓕꓲ ꓟ ꓖꓶ ꓠꓲ ꓠꓴ ꓪꓽ ꓜꓽ ꓟꓶ ꓡꓯꓸ ꓮꓽ ꓘꓶꓸ ꓐꓬꓽ ꓢꓴ ꓪꓽ ꓠꓲ ꓜꓽ ꓖꓴ ꓡꓯꓸ ꓣꓳ ꓪꓽ ꓙꓲꓽ ꓙꓲ ꓗꓷ꓾ ꓠꓴ ꓪꓽ ꓜꓽ ꓖꓴ ꓡꓯꓸ ꓣꓳ ꓪꓽ ꓠꓲ ꓙꓳ ꓜꓽ ꓟꓶ ꓡꓯꓸ ꓣꓳ ꓪꓽ ꓙꓲꓽ ꓙꓲ ꓗꓷ꓿ ꓪꓴꓸ ꓕꓽ ꓠꓽ ꓠꓲ ꓠꓴ ꓢꓰꓼ ꓟꓽ ꓛꓵ ꓬꓲ ꓓꓽ ꓬꓲ ꓫꓵꓽ ꓥꓳ ꓐꓯ ꓢꓲ ꓑꓲ-ꓣꓳ-ꓣ ꓗꓪ ꓛꓲ ꓕꓯ ꓟꓴ ꓐꓶꓽ ꓟ ꓐꓴ ꓐꓰ ꓝꓴꓲ ꓬꓰ ꓟꓽ ꓑꓶꓸ ꓓꓴ ꓬꓲ ꓪꓽ ꓑꓮꓲ ꓗꓪ ꓙꓰ ꓟ ꓑꓶꓸ ꓓꓴ ꓠꓻ ꓓꓵꓽ ꓡꓰ ꓠꓹ ꓟ ꓠꓬꓲꓽ ꓟꓶꓽ ꓡꓲ ꓔꓴ ꓣꓳ ꓠꓻ ꓫꓵꓽ ꓓꓴ ꓟ ꓕꓱ ꓟ ꓪꓴꓸ ꓠꓬꓲ ꓥ꓿ ꓠꓴ ꓢꓪ ꓠꓬꓲ ꓑ ꓡ ꓠꓽ ꓟꓷꓽ ꓠꓷꓹ ꓝꓸ ꓑ ꓕꓲ ꓜꓶꓻ ꓡꓰ ꓟꓷꓽ ꓠꓷꓹ ꓝꓸ ꓔ ꓥ ꓟꓲ ꓬꓲ ꓓꓯꓽ ꓢ ꓡꓰ ꓚꓰꓹ ꓢꓲ ꓠꓲ ꓛꓳꓽ ꓒꓯꓹ ꓔꓯ ꓠꓽ ꓐꓯ ꓖꓶ ꓗꓴꓸ ꓬꓲ ꓠꓲꓹ ꓟ ꓘꓴꓽ ꓗꓪ ꓠꓽ ꓟꓽ ꓙꓳ ꓟꓽ ꓙꓳ ꓑꓶꓸ ꓓꓴ ꓮ ꓡꓲ ꓙꓱꓽ ꓡꓰ ꓙꓱꓽ ꓟꓽ ꓠꓻ ꓟ ꓓꓯꓽ ꓢ ꓢꓲ ꓠꓲ ꓮꓸ ꓟꓴꓽ ꓫꓸ ꓕꓱ ꓡ ꓕꓽ ꓣꓳ ꓮ ꓕꓽ ꓮꓸ ꓟꓴꓽ ꓫꓸ ꓟ ꓫꓸ ꓪ ꓕꓱ ꓟꓽ ꓠꓬꓲ ꓖꓳ ꓕꓯ ꓠꓽ ꓬꓲ ꓠꓽ ꓔꓳꓸ ꓫꓵꓽ ꓥꓳ꓿ ꓮꓸ ꓟꓴꓽ ꓫꓸ ꓕꓱ ꓡ ꓡꓰ ꓠꓲꓹ ꓟ ꓟꓽ ꓡꓶꓸ ꓢ ꓖ ꓙꓱꓽ ꓡꓰ ꓙꓱꓽ ꓟꓽ ꓠ ꓕꓽ ꓠꓲꓹ ꓟ ꓟꓽ ꓡꓶꓸ ꓪꓴꓸ ꓠꓲ ꓥꓶꓸ ꓟ ꓚꓴꓽ ꓬꓲꓹ ꓖꓶ ꓢꓰꓽ ꓡꓳ꓿ ꓠꓴ ꓪꓽ ꓠꓬ ꓕꓱ ꓡꓱ ꓬꓰ ꓢꓲ ꓕꓱ ꓡꓱ ꓬꓰ ꓪꓴꓸ ꓕꓽ ꓪꓴ-ꓢ ꓠꓲꓹ ꓪꓽ ꓔꓯ ꓟꓸ ꓙꓽ ꓢꓲ ꓠꓴ ꓪꓽ ꓢꓰꓼ ꓟꓽ ꓛꓵ ꓫꓵꓽ ꓥꓳ ꓐꓯ ꓗꓪ ꓛꓲ ꓕꓱ ꓡꓱ ꓗꓷ ꓡꓰ ꓐꓷ꓿ ꓕꓱ ꓟ ꓠꓽ ꓪꓴ-ꓢ ꓐꓯ ꓘꓶ ꓟꓽ ꓜꓽ ꓓꓵꓽ ꓔ ꓟ ꓑꓶꓸ ꓓꓴ ꓟꓷꓽ ꓠꓷꓹ ꓠꓬ ꓝꓸ ꓡꓰ ꓔꓳ ꓝꓸ ꓕꓯꓽ ꓢꓲ ꓗꓪ ꓡꓰ ꓝꓸ ꓠꓬꓲ ꓕꓽ ꓒ-ꓡꓲ-ꓢꓲ ꓐꓴ ꓡꓰ ꓥꓳ꓿ ꓒ-ꓡꓲ-ꓢꓲ ꓐꓴ ꓠꓬ ꓮꓸ ꓓꓲꓽ ꓟ ꓗꓴꓸ ꓙꓵꓽ ꓗ ꓕꓳ ꓶ ꓥ ꓟꓲ ꓮꓸ ꓓꓲꓽ ꓟ ꓗꓴꓸ ꓫꓬꓹ ꓟꓬꓽ ꓘꓶꓸ ꓫꓬꓹ ꓗꓪ ꓖꓳ ꓡꓱ ꓥ ꓟꓲ ꓬꓲ ꓪꓽ ꓠꓽ ꓡꓯꓼ ꓠꓬꓲ ꓕꓲ ꓠꓬꓲ ꓤ ꓡꓰ ꓠꓲ ꓡꓱꓼ ꓠꓲꓹ ꓟꓽ ꓫꓵ ꓙꓳ꓿ ꓛꓳ ꓠꓽ ꓟ ꓡꓱꓼ ꓠꓲꓹ ꓟꓽ ꓫꓵ꓿ ꓖꓳ ꓢ ꓢꓲ ꓤ ꓐꓴ ꓑ ꓫꓬꓼ ꓐꓴ ꓔꓯ ꓠꓽ ꓕꓱ ꓡꓱ ꓬꓰ ꓕꓱ ꓡꓱ ꓬꓰ ꓕꓱ ꓡꓱ ꓬꓰ ꓐꓯ ꓠꓴ ꓟ ꓟꓬꓹ ꓐꓯ ꓗꓴꓸ ꓖꓳ꓿ ꓖꓳ ꓡꓱ ꓥ ꓟꓲ ꓛꓳ ꓟꓽ ꓓꓵꓽ ꓡꓰ꓿ ꓖꓳ ꓡꓱ ꓥ ꓟ ꓑꓶꓸ ꓓꓴ ꓮꓸ ꓫꓵ ꓙꓲ ꓖꓴ ꓟꓽ ꓙꓳ ꓒꓬꓱꓼ ꓡꓳ꓿ ꓖꓳ ꓡꓱ ꓠꓬꓲ ꓑ ꓡ ꓥ ꓟꓲ ꓮꓸ ꓫꓵ ꓙꓲ ꓖꓴ ꓟꓽ ꓙꓳ꓿ ꓬꓲ ꓪꓽ ꓠꓯꓸꓼ ꓗꓪ ꓬꓲ ꓠꓯꓸꓼ ꓗꓪ ꓪꓴ-ꓢ ꓐꓯ ꓘꓶ ꓟꓽ ꓓꓵꓽ ꓞꓹ ꓟ ꓑꓶꓸ ꓓꓴ ꓕꓱ ꓡꓱ ꓒꓬꓱꓼ ꓫꓬꓼ ꓥ ꓐꓷ ꓐꓰ ꓢꓲꓽ ꓫꓬ ꓕꓳ ꓶ ꓗꓪ ꓡꓳꓸ ꓟꓳ ꓓꓻ ꓡꓳ꓿ ꓝꓮꓲ ꓠꓬꓲꓸ ꓟꓲꓽ ꓣꓳ ꓘꓴ ꓜꓲ ꓞꓳ ꓗꓪ ꓟꓲ ꓕꓱ ꓡꓱ ꓔꓲ ꓥꓳ꓿ ꓪꓴ-ꓢ ꓤ ꓠꓱ ꓚꓵ ꓒꓬꓱꓼ ꓡ ꓠꓹ ꓟ ꓐꓱ ꓶ ꓠꓬ ꓪꓴ-ꓢ ꓐꓯ ꓘꓶ ꓑ ꓙꓽ ꓡꓰ ꓟ ꓠꓴ ꓠꓯꓸꓼ ꓗꓪ ꓔ ꓛꓲ ꓕꓱ ꓡꓱ ꓗꓶꓺ ꓩꓴ ꓮ ꓕꓯ ꓠꓬ ꓟꓷꓽ ꓠꓷꓹ ꓗꓪ ꓠꓬ ꓐꓬꓽ ꓡꓰ ꓐꓰ ꓛꓲˍ ꓡꓳ꓿ ꓠꓲꓹ ꓟ ꓘꓴꓽ ꓗꓪ ꓛꓲ ꓕꓯ ꓠꓬ ꓘꓪꓽˍ ꓡꓳ ꓐꓯˍ ꓥ꓿ ꓦꓰꓼ ꓟ ꓘꓴꓽ ꓗꓪ ꓠꓬ ꓘꓪꓽˍ ꓡꓳ꓿ ꓘꓪꓽˍ ꓟ ꓠꓬ ꓮ ꓡꓲ ꓠꓬꓲ ꓠ ꓔ ꓡ ꓛꓳ ꓠ ꓔ ꓥꓳ ꓡꓯ꓿ ꓔꓯ ꓥꓳꓽ ꓕꓲ ꓟ ꓐꓯ ꓕꓯ ꓬꓯꓼ ꓒꓬꓹ ꓛꓲ ꓢꓴ ꓕꓲ ꓟ ꓟ ꓦ ꓡꓱ ꓢꓴ ꓠꓬ ꓬꓲꓼ ꓡ ꓟ ꓜꓽ ꓫꓵꓽ ꓕꓽ ꓜꓽ ꓬꓯꓼ ꓒꓬꓹ ꓛꓲ ꓟꓽ ꓓ ꓐꓯ ꓕꓽ ꓠꓽ ꓬꓯꓼ ꓒꓬꓹ ꓛꓲ ꓢꓴ ꓐꓱ ꓶ ꓠꓽ ꓮꓽ ꓘꓶꓸ ꓘꓪꓽ ꓡꓰ ꓟꓽ ꓐꓯ ꓘꓶꓽ ꓕꓱ ꓕꓲ ꓘꓶꓽ ꓟ ꓠꓽ ꓛꓳ ꓟꓽ ꓐ ꓡ ꓗꓷ꓾ ꓛꓳ ꓟꓽ ꓐ ꓡ ꓟ ꓐꓴ ꓓꓴ ꓖꓳ ꓟ ꓔꓯ ꓠꓬ ꓐꓲ ꓜꓰꓽ ꓜꓰꓽ ꓥ ꓠꓴꓽ ꓠꓴꓸ ꓟꓲꓽ ꓟꓵꓽ ꓗꓪ ꓔꓬ ꓕꓯ ꓮ ꓑ ꓐꓴ ꓮ ꓡꓲ ꓬꓰ ꓠꓴ ꓟ ꓧꓪꓽ ꓙꓲ ꓬꓰ ꓠꓴ ꓟ ꓗꓪ ꓬꓰ ꓟ ꓕꓲ ꓬꓰ ꓠꓴ ꓕꓲ ꓠꓬꓲ ꓟ ꓕꓲ ꓬꓰ ꓠꓴ ꓓꓳꓻ ꓙꓳ꓿ ꓖꓳ ꓕꓽ ꓠꓽ ꓮ ꓡꓲ ꓦ ꓡꓱ ꓡ ꓢꓲ ꓗꓳ ꓓꓱ ꓕꓲ ꓗꓷ ꓗꓸ ꓠꓯꓸ ꓠꓽ ꓟꓶꓽ ꓘꓴꓽ ꓛꓲ ꓟꓽ ꓓ ꓕꓱ ꓡꓱ ꓟꓸ ꓡ ꓕꓽ ꓥꓳ꓿ ꓛꓲ ꓟꓽ ꓓ ꓫꓵꓻ ꓗꓷ ꓕꓲ ꓗꓪ ꓫꓵꓻ ꓥꓳ ꓐꓯ ꓢꓲ ꓗ ꓐꓲ ꓗꓪ ꓠꓬ ꓐꓲ ꓪꓴꓽ ꓪꓴꓽ ꓡꓰ ꓝꓴꓸ ꓝꓴꓸ ꓐꓯ ꓠꓲ ꓜꓲꓽ ꓠꓬ ꓪꓴꓸ ꓟ ꓪꓴꓽ ꓧꓶ ꓕꓲ ꓠꓽ ꓛꓲ ꓜꓲꓽ ꓡ ꓕꓽ ꓪꓴꓸ ꓡꓰ ꓬꓰ ꓟꓶꓽ ꓘꓴꓽ ꓛꓲ ꓓꓴ ꓟ ꓟꓲ ꓠꓽ ꓬꓲ ꓓ ꓥ ꓙꓳ꓿ ꓪꓴꓸ ꓟ ꓠꓬ ꓘꓪꓽ ꓫꓵꓽ ꓥꓳ꓿ ꓘꓪꓽ ꓐꓯ ꓟ ꓠꓬ ꓣꓳ ꓮꓽ ꓘꓶꓸ ꓝꓶꓸ ꓠꓽ ꓔ ꓫꓵꓽ ꓢꓯꓼ ꓩꓴ ꓠꓽ ꓔꓳꓸ ꓬꓯꓼ ꓠꓯ ꓥ꓿ ꓮ ꓟꓶ ꓣꓳ ꓘꓪꓽ ꓟ ꓐꓯ ꓟ ꓕꓱ ꓟ ꓠꓽ ꓠꓲ ꓠꓲꓹ ꓟ ꓮꓽ ꓘꓶꓸ ꓩꓴ ꓢꓴ ꓥ ꓠꓬ ꓛꓳꓽ ꓒꓯꓹ ꓔꓯ ꓮꓽ ꓘꓶꓸ ꓑꓱꓹ ꓡꓯꓽ ꓘꓳ ꓠꓲꓹ ꓫꓵ ꓢꓴ ꓮꓽ ꓘꓶꓸ ꓒꓳꓹ ꓔꓳꓹ ꓡꓯꓽ ꓘꓳ ꓠꓲꓹ ꓫꓵ ꓢꓴ ꓠꓯ ꓠꓴ ꓕꓽ ꓒꓳꓹ ꓔꓳꓹ ꓐꓯ ꓕꓽ ꓠꓽ ꓪꓴꓸ ꓟ ꓠꓽ ꓬꓲ ꓐꓱ ꓶ ꓠꓽ ꓮꓽ ꓘꓶꓸ ꓘꓪꓽ ꓡꓰꓳ꓿ ꓮ ꓡꓲ ꓥ ꓟꓲ ꓟꓽ ꓥ ꓥ ꓐꓯ ꓡ ꓕꓽ ꓮꓽ ꓘꓶꓸ ꓐꓯ ꓢꓰꓽ ꓡꓰ ꓐꓯ ꓠꓲꓹ ꓫꓵ꓿ ꓖꓳ ꓡꓱ ꓥ ꓟꓲ ꓪꓴ-ꓢ ꓐꓯ ꓘꓶ ꓜꓽ ꓓꓵꓽ ꓦ ꓕꓯ ꓠꓯ ꓪꓴ-ꓢ ꓐꓯ ꓘꓶ ꓗꓪ ꓕꓱ ꓡꓱ ꓐꓯˍ ꓥ ꓝꓲ ꓪꓴ-ꓢ ꓐꓯ ꓘꓶ ꓪꓴꓸ ꓠꓬꓲ ꓥꓪ ꓠꓽ ꓟꓽ ꓒꓳꓹ ꓔꓳꓹ ꓜꓲꓽ ꓠꓬꓹ ꓖꓳ ꓐꓯ ꓓꓴ ꓟ ꓕꓱ ꓡꓱ ꓜꓽ ꓕꓯ ꓘꓪꓽˍ ꓟ ꓡꓰ ꓐꓰ ꓗꓹ ꓡꓳ꓿ ꓢꓯꓼ ꓩꓴ ꓠ ꓔ ꓟ ꓑꓶꓸ ꓓꓴ ꓠꓲꓹ ꓟ ꓗꓪ ꓙꓵꓽ ꓠ ꓔ ꓟ ꓑꓶꓸ ꓓꓴ ꓖꓳ ꓡꓱ ꓥ ꓪ꓿ ꓖꓳ ꓡꓱ ꓥ ꓟꓲ ꓪꓴ-ꓢ ꓐꓯ ꓘꓶ ꓜꓽ ꓔ ꓢꓴ ꓐꓱ ꓶ ꓠꓬ ꓠꓴꓽ ꓪꓽ ꓜꓽ ꓡꓰ ꓠꓴꓽ ꓪꓽ ꓙꓲ ꓖꓴ ꓙꓳ꓿ ꓓ-ꓠꓲ-ꓡꓲ ꓐꓴ ꓬꓲ ꓛꓳꓽ ꓒꓯꓹ ꓐꓴ ꓜꓽ ꓡꓰ ꓠꓲ ꓪꓽ ꓜꓲ ꓓꓯ ꓬꓰ ꓚꓱꓹ ꓪꓴꓽ ꓡ ꓟꓴ ꓡ ꓚꓱꓹ ꓒꓬꓱꓼ ꓡ ꓪꓴꓸ ꓫꓵꓽ ꓥ ꓪ꓿ ꓜꓶꓻ ꓦꓬꓼ ꓠꓬꓲ ꓠꓯꓸꓼ ꓗꓪ ꓡꓳꓸ ꓠꓬꓹ ꓕꓯ ꓕꓱ ꓡꓱ ꓥꓳ꓿ ꓪꓴ-ꓢ ꓬꓲ ꓠꓲꓹ ꓡꓶꓽ ꓠꓯꓸꓼ ꓗꓪ ꓪꓴꓽ ꓡ ꓔꓬ ꓟ ꓡ ꓞꓳ ꓠꓽ ꓬꓲ ꓖꓳ ꓡꓱ ꓫꓸ ꓙꓵꓹ ꓟꓶ ꓙꓵꓹ ꓟ ꓮ ꓡꓲ ꓮ ꓡꓲ ꓐꓯ ꓓꓴ ꓥ ꓐꓯ ꓕꓯ ꓠꓯ ꓠꓲ ꓪꓴ-ꓢ ꓡꓯꓼ ꓒꓯꓹ ꓗꓪ ꓡꓰ ꓔꓬ ꓢꓴ ꓠꓽ ꓟꓯꓻ ꓟꓽ ꓘꓴ ꓗꓪ ꓛꓲ ꓠꓽ ꓶꓻ ꓡꓲꓽ ꓠꓽ ꓮꓽ ꓘꓶꓸ ꓟꓽ ꓟꓯꓻ ꓪ꓿ ꓜꓶꓻ ꓥ ꓟꓲ ꓠꓲꓹ ꓘꓪ ꓫꓵꓽ ꓫꓵꓽ ꓔꓲ ꓢꓯꓸ ꓔꓬ ꓪ꓿ ꓶꓼ ꓛꓳ ꓫꓱꓸ ꓛꓳˍ ꓟ ꓥ ꓟꓲ ꓠꓲꓹ ꓘꓪ ꓫꓵꓽ ꓫꓵꓽ ꓔꓲ ꓢꓯꓸ ꓔꓬ ꓪ ꓫꓵꓽ ꓥ꓿ ꓮ ꓡꓲꓳ ꓐꓯ ꓠꓬ ꓟꓴꓽ ꓖꓪ ꓕꓳ ꓶ 91 ꓕꓱ 16 ꓝꓲꓸ ꓗꓪ ꓐꓯ ꓓꓽ ꓥ꓾ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵꓻ ꓡꓰ ꓝꓲˍ ꓥꓳ ꓕꓱ ꓡꓱ ꓐꓯ ꓪ ꓫꓵꓽ꓿ ꓪꓴ-ꓢ ꓐꓯ ꓘꓶ ꓜꓽ ꓔꓬ ꓢꓴ꓾ ꓛꓳ ꓔꓬ ꓢꓴ꓾ ꓠꓲꓹ ꓡꓶꓸ ꓔꓬ ꓢꓴ꓾ ꓥꓪ ꓠꓴꓽ ꓪꓴꓸ ꓒ ꓐꓯ ꓢꓴ ꓕꓱ ꓟ ꓠꓽ ꓠꓲ ꓮꓸ ꓓꓲꓽ ꓜꓲ ꓞꓳꓹ ꓒ ꓜꓲ ꓞꓳꓹ ꓪꓴꓽ ꓡꓯꓼ ꓒ ꓓꓽ ꓟ ꓕꓲ ꓟ ꓥꓳ꓿ ꓐꓯ ꓟꓴ ꓖꓼ ꓘꓶꓻ ꓢꓷꓸ ꓢꓴ ꓕꓲ ꓟ ꓥꓳ꓿ ꓖꓳ ꓡꓱ ꓥ ꓟꓲ ꓦ ꓡꓱ ꓡ ꓗꓸ ꓠꓯ ꓜꓲ ꓞꓳꓹ ꓪꓴꓽ ꓡꓯꓼ ꓟ ꓠꓽ ꓣꓳ ꓐꓯ ꓟꓴ ꓕꓱ ꓡꓯꓽ ꓘꓳˍ ꓟ ꓠꓽ ꓡꓰ ꓕꓱ ꓡꓱ ꓬꓰ ꓩꓴ ꓡ ꓕꓯ ꓜꓶꓻ ꓙꓳ ꓗꓽ ꓡ ꓓꓴ ꓟ ꓬꓲ ꓦ ꓘꓳꓼ ꓖꓶ ꓟꓽ ꓞꓲ ꓢꓯꓸ ꓔꓬ ꓢꓲ ꓠꓲ ꓪꓴꓸ ꓡꓰ ꓡꓳꓹ ꓬꓯꓼ ꓓꓴ ꓟ ꓥꓳ꓿ ꓟꓽ ꓥ ꓕꓯ ꓠꓽ ꓟꓽ ꓦ ꓡꓱ ꓕꓯ ꓠꓽ ꓛꓳꓽ ꓞꓲ ꓘꓴ ꓠꓽ ꓥꓪ ꓠꓴꓽ ꓕꓲ ꓫꓵꓽ ꓟ ꓠꓽ ꓛꓳꓽ ꓞꓲ ꓘꓴ ꓠꓽ ꓑꓲꓸ ꓟꓽ ꓘꓴ ꓬꓰ ꓟ ꓮꓸ ꓫꓵ ꓪꓴꓸ ꓠꓬꓲ ꓐꓯ ꓕꓯ ꓟꓽ ꓦ ꓡꓱ ꓟ ꓦꓬꓼ ꓠꓬꓲ ꓗꓪ ꓑꓲꓸ ꓟꓽ ꓘꓴ꓿ ꓪꓴꓸ ꓓꓵ ꓖꓶ ꓟꓽ ꓒꓴ꓿ ꓪꓴꓸ ꓒꓴ ꓘꓯꓼ ꓡꓯꓼ ꓡꓯꓼ ꓒꓴ ꓡ ꓕꓽ ꓗꓹ ꓫꓵ ꓡꓳ ꓫꓵꓽ ꓖꓳ꓿ ꓪꓴꓸ ꓔꓳ ꓫꓵꓽ ꓞꓳ ꓫꓵꓽ ꓕꓲ ꓫꓵꓽ ꓥ ꓢꓲ ꓠꓲ ꓦ ꓡꓱ ꓡ ꓕꓽ ꓠꓽ ꓪꓴꓸ ꓡꓰ ꓠꓽ ꓟꓽ ꓥ ꓟ ꓦ ꓡꓱ ꓡ ꓕꓽ ꓠꓽ ꓬꓲ ꓦ ꓘꓳꓼ ꓖꓶ ꓟꓽ ꓞꓲ ꓪꓴꓸ ꓡꓰ ꓟꓶꓽ ꓞꓲ ꓮꓽ ꓙꓵ ꓖꓶ ꓒꓴ ꓖꓳ ꓗꓪ ꓛꓲ ꓠꓬ ꓢꓶꓽ ꓟ ꓠꓽ ꓮꓽ ꓙꓽ ꓠꓱ ꓢꓲ ꓟꓽ ꓞꓲ ꓪꓴꓸ ꓡꓰ ꓠꓬ ꓟꓳꓻ ꓢ ꓟ ꓬꓲ ꓗꓴꓸ ꓞꓲ ꓘꓳꓼ ꓡꓳꓽ ꓖꓶ ꓠꓬ ꓢꓶꓽ ꓟ ꓕꓯ ꓕꓯ ꓪꓴꓸ ꓡꓰ ꓔ ꓐꓷ꓿ ꓪꓴꓸ ꓔꓳ ꓫꓵꓽ ꓪꓴ-ꓢ ꓠꓯꓸꓼ ꓗꓪ ꓙꓳ ꓒꓵꓽ ꓔꓬ ꓕꓽ ꓠꓽ ꓪꓴꓸ ꓡꓰ ꓠꓲꓹ ꓘꓪ ꓫꓵ ꓣꓳ ꓕꓲ ꓙꓶꓻ ꓢꓴ ꓟ ꓫꓵꓻ ꓖꓴ ꓕꓽ ꓠꓲꓹ ꓘꓪ ꓫꓵ ꓪ ꓥꓳ ꓡꓯ ꓥ꓿ ꓣꓳ ꓕꓲ ꓒꓳꓹ ꓪꓴꓽ ꓡ ꓢꓴ ꓟ ꓮꓽ ꓙꓵ ꓗꓹ ꓫꓵ ꓖꓴ ꓣꓳ ꓮꓽ ꓓꓲ ꓔ ꓔꓺ ꓜꓰꓻ ꓔ ꓠꓲꓹ ꓘꓪ ꓫꓵ ꓥ꓿ ꓪꓴꓸ ꓟ ꓓꓯꓽ ꓢ ꓫꓵ ꓙꓳ ꓢꓲ ꓡ ꓟꓽ ꓫꓸ ꓟꓽ ꓟꓶ ꓢꓳ ꓔꓯ ꓟꓽ ꓥꓪ ꓤ ꓢꓳ ꓔꓯ ꓟꓽ ꓘꓴ ꓤ ꓜꓽ ꓪ ꓓꓳ ꓪ ꓕꓽ ꓪꓴꓸ ꓟ ꓠꓲꓹ ꓘꓪ ꓫꓵ ꓓꓴ ꓥꓳ ꓡꓯ꓿ ꓟꓲ ꓠꓯ ꓗꓪ ꓠꓬ ꓪꓴ-ꓢ ꓡꓰ ꓮꓽ ꓠꓱ ꓗꓪ ꓟ ꓡ ꓞꓳ ꓐꓴ ꓔꓯ ꓥ ꓟꓲ꓾ ꓠꓳ-ꓪ ꓐꓴ ꓔꓯ ꓥ ꓟꓲ꓾ ꓓ-ꓠꓲ-ꓡꓲ ꓐꓴ ꓔꓯ ꓥ ꓟꓲ ꓙꓵꓽ ꓒ ꓢꓷꓸ ꓒ ꓓꓻ ꓒ ꓓ-ꓠꓲ-ꓡꓲ ꓐꓴ ꓟꓲ ꓠꓽ ꓣꓳ ꓙꓳ ꓙꓳ ꓬꓰ ꓧꓪ ꓟ ꓠꓽ ꓣꓳ ꓡꓲ ꓩꓴ ꓪ ꓔꓲ ꓡꓲ ꓟꓽ ꓗꓴꓸ ꓗꓪ ꓛꓲ ꓠꓽ ꓣꓳ ꓮꓽ ꓓꓲ ꓬꓰ ꓩꓴ ꓡ ꓓꓴ ꓟ ꓓꓽ ꓠꓬꓲ ꓮꓽ ꓓꓲ ꓬꓰ ꓩꓴ ꓡ ꓓꓴ ꓟ ꓥꓳ꓿ ꓮ ꓡꓲ ꓔ ꓠꓲ ꓪꓴ-ꓢ ꓐꓯ ꓘꓶ ꓬꓲ ꓠꓯꓸꓼ ꓗꓪ ꓜꓽ ꓔꓬ ꓟ ꓑꓶꓸ ꓓꓴ ꓞꓲ ꓣꓳ ꓔꓯ ꓡꓰ ꓚꓲ ꓛꓬ ꓗꓳ ꓓꓵ ꓔꓯ ꓟꓽ ꓫꓬ ꓟ ꓟꓽ ꓠꓷꓼ ꓡ ꓕꓱ ꓡꓱ ꓐꓰ ꓙꓽ ꓖꓶ ꓔꓬ ꓟ ꓑꓶꓸ ꓓꓴ ꓬꓲ ꓖꓳ ꓡꓱ ꓒꓬꓱꓼ ꓡ꓿ ꓠꓬꓲꓸ ꓟꓲ ꓞꓳ ꓡꓯꓸ ꓪꓽ ꓡꓯꓸ ꓐꓴ ꓮ ꓡꓲ ꓕꓲ ꓣꓳ ꓥ ꓟꓲ ꓬꓲ ꓜꓲꓽ ꓚꓵꓸ ꓔ ꓮꓽ ꓠꓱ ꓗꓪ ꓟ ꓬꓳ-ꓢꓷ ꓔꓯ ꓠꓽ ꓣꓳ ꓓꓵꓽ ꓙꓽ ꓠꓬꓲ ꓬꓲ ꓒꓯꓹ ꓟ ꓡꓰ ꓶꓼ ꓙ ꓔꓬ ꓬꓲ ꓙꓵꓽ ꓟꓵꓽ ꓗꓪ ꓚꓳ ꓑꓸ ꓪꓴꓽ ꓙ ꓥꓳ꓿ ꓪꓴꓸ ꓡꓰ ꓥ ꓟꓲ ꓬꓲ ꓤ ꓠꓱ ꓔ ꓕꓽ ꓪꓴ-ꓢ ꓐꓯ ꓘꓶꓽ ꓙꓽ ꓦ ꓓꓴ ꓟ ꓠꓽ ꓬꓲ ꓘꓴꓽ ꓠꓯꓸꓼ ꓗꓪ ꓓꓵꓽ ꓟ ꓑꓶꓸ ꓓꓴ ꓮ ꓡꓲ ꓗꓪ ꓛꓲ ꓥ ꓟꓲ ꓠꓲꓹ ꓔꓱꓹ ꓠꓲꓹ ꓓꓰ ꓓꓰꓺ ꓕꓱ ꓡꓱ ꓞꓳ ꓙꓳ꓿ ꓬꓲ ꓟꓶꓽ ꓗꓪ ꓛꓲ ꓡ ꓕꓯ ꓬꓲ ꓕꓲ ꓜꓶꓻ ꓡꓱꓸꓼ ꓪ ꓔꓲ ꓠꓯꓸ ꓘꓪ ꓜꓽ ꓙꓵꓽ ꓢꓲꓽ ꓒ ꓓꓽ ꓟ ꓒꓬꓱꓼ ꓡ ꓢꓲ ꓠꓲ ꓬꓲ ꓜꓶꓻ ꓦꓬꓼ ꓠꓬꓲ ꓗꓪ ꓗꓹ ꓛꓲ ꓛꓲ ꓒꓬꓱꓼ ꓡ꓿ ꓗꓹ ꓛꓲ ꓟ ꓡꓰ ꓟ ꓡꓳ꓿ ꓬꓲ ꓪꓵꓽ ꓔꓳ ꓤ ꓟ ꓡꓰ ꓫꓵꓻ ꓓꓴ ꓟ ꓪꓵꓽ ꓔꓳ ꓤ ꓟ ꓡꓰ ꓡꓲ ꓞꓲ ꓘꓳꓼ ꓑꓱꓸ ꓗꓽ ꓖꓰ ꓢꓲ ꓠꓬꓲ ꓘꓶꓸ ꓠꓽ ꓟꓵꓽ ꓗꓪ ꓑꓱꓸ ꓔꓯꓹ ꓗꓪ ꓛꓲ ꓥ ꓟꓲ ꓕꓱ ꓡꓱ ꓫꓵꓽ ꓠꓽ ꓕꓽ ꓡꓰ ꓟꓽ ꓔꓳꓹ ꓜꓳꓽ ꓠꓬꓲ꓿ ꓖꓳ ꓡꓱ ꓠꓬꓲ ꓬꓳ-ꓢꓷ ꓕꓱ ꓟ ꓠꓽ ꓠꓲ ꓞꓲꓼ ꓣꓳ ꓟ ꓦꓬꓼ ꓠꓬꓲ ꓗꓪ ꓐꓰ ꓟꓴꓽ ꓡ ꓗꓪ ꓛꓲ ꓥ ꓟꓲ ꓪꓴ-ꓢ ꓠꓯꓸꓼ ꓗꓪ ꓪꓴ-ꓢ ꓐꓯ ꓘꓶꓽ ꓠꓯꓸꓼ ꓗꓪ ꓢꓯꓸ ꓔꓬ ꓟ ꓑꓶꓸ ꓓꓴ ꓕꓱ ꓡꓱ ꓫꓵꓽ ꓮꓽ ꓟꓬꓹ ꓫꓵꓽ ꓕꓱ ꓡꓱ ꓔꓳꓹ ꓜꓳꓽ ꓐꓷ꓿ ꓠꓬꓲꓸ ꓟꓲ ꓣꓳꓽ ꓥ ꓟꓲ ꓪꓴ-ꓢ ꓔꓯ ꓠꓲꓹ ꓟ ꓟꓽ ꓫꓸ ꓡꓰ ꓝꓲ꓾ ꓬꓰ-ꓢꓴ ꓔꓯ ꓠꓲꓹ ꓟ ꓟꓽ ꓫꓸ ꓡꓰ ꓝꓲ ꓕꓽ ꓣꓳ ꓜꓶꓻ ꓦꓬꓼ ꓠꓬꓲ ꓗꓪ ꓥ ꓟꓲ ꓮ ꓟꓶ ꓫꓸ ꓔ ꓪ ꓡꓰ ꓔ ꓥ ꓟꓲ ꓜꓶꓻ ꓦꓬꓼ ꓠꓬꓲ ꓠꓯꓸꓼ ꓗꓪ ꓠꓬ ꓫꓳ ꓡꓰ ꓓꓴ ꓟꓽ ꓙꓳ꓾ ꓧꓪꓸ ꓡꓰ ꓓꓴ ꓚꓱꓹ ꓓꓰꓽ ꓥ꓿ ꓮꓽ ꓠꓱ ꓢꓴˍ ꓟꓲ ꓕꓱ ꓡꓱ ꓥꓳ꓿ ꓖꓳ ꓡꓱ ꓥ ꓟ ꓑꓶꓸ ꓓꓴ ꓠꓲꓹ ꓜꓳ ꓡꓯꓽ ꓘꓳˍ ꓟ ꓣꓳ ꓡꓳ ꓩꓴ ꓕꓽ ꓢꓲ ꓠꓲꓹ ꓠꓵ ꓡꓯꓽ ꓘꓳˍ ꓟ ꓗꓷ ꓠꓸ ꓥꓳ꓿ ꓠꓲꓹ ꓜꓳˍ ꓟ ꓙꓳˍ ꓕꓯ ꓠꓲꓹ ꓠꓵ ꓡꓯꓽ ꓘꓳˍ ꓟ ꓗꓷ ꓟꓽ ꓠ꓿ ꓠꓲꓹ ꓟ ꓩꓴˍ ꓟ ꓣꓳ ꓡꓳ ꓩꓴ ꓕꓽ ꓢꓲ ꓠꓲ ꓠꓲꓹ ꓟ ꓠꓴꓽˍ ꓟ ꓗꓷ ꓠꓸ ꓥꓳ꓿ ꓪꓴꓸ ꓕꓽ ꓠꓲꓹ ꓟ ꓩꓴˍ ꓟ ꓙꓳˍ ꓕꓽ ꓠꓲꓹ ꓟ ꓠꓴꓽˍ ꓟ ꓮ ꓡꓲ ꓗꓶꓸ ꓗꓷ ꓟꓽ ꓓꓰ꓿ ꓬꓲ ꓔꓯ ꓟꓽ ꓙꓳˍ ꓓꓳꓽˍ ꓪ ꓫꓬꓼ ꓠꓲ ꓬꓲ ꓡꓰ ꓞꓳ ꓡꓱ ꓟ ꓫꓴꓻ ꓩꓴ ꓗꓷ ꓠꓲꓹ ꓟ ꓓꓴ ꓓꓴˍ ꓔ ꓓꓴ ꓟ ꓠꓲꓹ ꓟ ꓓꓴˍ ꓟ ꓠꓬ ꓠꓲꓹ ꓟ ꓩꓴˍ ꓟ ꓟꓲ ꓐꓯ ꓬꓯꓼ ꓥ꓿ ꓠꓲꓹ ꓟ ꓩꓴˍ ꓟ ꓠꓲꓹ ꓟ ꓓꓴˍ ꓟ ꓠꓲꓹ ꓟ ꓛꓱꓺˍ ꓟ ꓕꓱ ꓫꓵꓽ ꓟ ꓣꓴ ꓩꓴ ꓡ ꓕꓽ ꓠꓽ ꓠꓲ ꓠꓲꓹ ꓟ ꓠꓴꓽˍ ꓟ ꓙ ꓣꓳꓽ ꓠꓲꓹ ꓙꓳˍ ꓟ ꓮꓽ ꓙꓵ ꓟ ꓪꓴꓸ ꓗꓪ ꓗꓷ ꓠ꓿ ꓖꓳ ꓢ ꓟ ꓬꓲ ꓕꓽ ꓓꓳꓽˍ ꓕꓽ ꓗꓷ ꓟꓽ ꓠ꓿ ꓬꓲ ꓐꓲꓽ ꓟ ꓟꓶꓸ ꓕꓯ ꓣꓴ ꓩꓴ ꓬꓲ ꓫꓵꓽ ꓟ ꓗꓷ ꓩꓴ ꓪꓴꓸ ꓕꓯ ꓪꓴ-ꓢ ꓐꓯ ꓘꓶꓽ ꓟ ꓣꓳꓽ ꓠꓯꓸꓼ ꓗꓪ ꓜꓽ ꓓꓵꓽ ꓡꓰꓳ꓿ ꓣꓳꓽ ꓥ ꓟꓲ ꓠꓲꓹ ꓟ ꓩꓴ ꓢꓴˍ ꓟꓲ ꓠꓲꓹ ꓟ ꓠꓴꓽ ꓡ꓾ ꓠꓲꓹ ꓟ ꓦꓶ ꓢꓴˍ ꓟꓲ ꓠꓲꓹ ꓟ ꓙꓵꓻ ꓡ꓾ ꓟꓽ ꓖꓼ ꓖꓶ ꓢꓴˍ ꓟꓲ ꓖꓼ ꓖꓶ ꓡ꓾ ꓢꓳ ꓟꓲ ꓓꓳꓽ ꓫꓱ ꓢꓴ ꓕꓲ ꓣꓳ ꓮꓸ ꓫꓵ ꓟꓽ ꓥ ꓐꓯ ꓓꓴ ꓟ ꓢꓳ ꓘꓽ ꓢꓳ ꓡꓲ ꓗꓪ ꓚꓸ ꓟ ꓥ ꓟꓲ ꓟꓽ ꓚ꓿ ꓳꓸ ꓟꓽ ꓣꓳ ꓡꓳ ꓕꓽ ꓢꓳ ꓔꓯ ꓫꓱꓸ ꓤ ꓟ ꓓꓰꓽ꓾ ꓢꓳ ꓔꓯ ꓠꓲꓹ ꓠꓵˍ ꓟ ꓓꓰꓽ ꓓꓳ ꓡ ꓕꓽ ꓳꓸ ꓟ ꓠꓬ ꓪꓴ-ꓢ ꓐꓯ ꓘꓶ ꓜꓽ ꓓꓵꓽ ꓔ ꓢꓴ ꓐꓯˍ ꓟ ꓠꓬ ꓖꓳ ꓟ ꓥꓳ꓿ ꓖꓳ ꓡꓱ ꓠꓬꓲ ꓪꓴ-ꓢ ꓐꓯ ꓘꓶ ꓜꓽ ꓓꓵꓽ ꓔ ꓢꓴ ꓕꓱ ꓟ ꓠꓽ ꓟꓲ ꓠꓯ ꓔꓬ ꓡꓰ ꓠꓲ ꓠꓲꓹ ꓘꓪ ꓫꓵˍ ꓜꓶꓻ ꓡꓳꓹ ꓬꓯꓼ ꓡꓰ ꓠꓲ ꓕꓲ ꓧꓪꓹ ꓡꓰ ꓪꓸ ꓓꓵ ꓙꓽ ꓕꓽ ꓮ-ꓐ-ꓡ-ꓦ ꓔꓯ ꓐꓯ ꓖꓶˍ ꓟ ꓠꓬ ꓥ ꓬꓲ ꓚꓰ ꓪꓴꓸ ꓕꓳ ꓶ 15 ꓕꓱ 15 ꓝꓲꓸ ꓗꓪ ꓐꓯ ꓖꓶˍ ꓟ ꓪꓴꓸ ꓡꓰ ꓐꓱ ꓡꓯ꓿ 15 ꓕꓱ 15 ꓝꓲꓸ ꓗꓪ ꓕꓱ ꓡꓱ ꓐꓳ ꓔ꓿ ꓠꓴ ꓠꓬ ꓜꓶꓻ ꓙꓳ ꓟꓯꓻ ꓙꓳ ꓢꓲ ꓟꓳꓽ ꓡ ꓠꓬ ꓟꓽ ꓫꓸ ꓫꓸ ꓢꓲ ꓡꓲ ꓡꓲ ꓫꓵꓽˍ ꓥꓳ ꓬꓲꓼ ꓙꓰˍ ꓥꓳ ꓐꓱ ꓫꓬꓼ ꓕꓱ ꓗꓪ ꓠꓽ ꓠꓲ ꓪꓴꓸ ꓡꓰ ꓟꓽ ꓐꓳ ꓔ꓿ ꓠꓴ ꓜꓶꓻ ꓙꓳ ꓡ ꓢꓲ ꓜꓶꓻ ꓙꓳ ꓟꓯꓻ ꓙꓳ ꓢꓲ ꓟꓳꓽ ꓡ ꓠꓬ ꓫꓵꓽˍ ꓥꓳ꓾ ꓫꓵꓽ ꓢꓲ ꓔꓵꓸ ꓩꓴˍ ꓥꓳ ꓐꓯ꓿ ꓪꓴꓸ ꓡꓰ ꓥ ꓟꓲ ꓧꓶꓸ ꓕꓯ ꓕꓲ ꓑꓶꓸ ꓟ ꓗꓪ ꓠꓲ ꓟꓽ ꓠ ꓫꓸ ꓫꓸ ꓤ ꓗꓹ ꓛꓲ ꓛꓲ ꓤ ꓠꓴ ꓖꓲ ꓦꓬꓼ ꓠꓬꓲ ꓛꓲˍ ꓢꓲ ꓠꓲ ꓜꓶꓻ ꓙꓳ ꓟꓯꓻ ꓙꓳ ꓢꓲ ꓠꓴ ꓫꓵꓻ ꓡ ꓕꓽ ꓖꓶ ꓤ ꓟꓽ ꓠ ꓠꓬꓹ ꓝꓲ ꓐꓯˍ ꓟ ꓬꓲ ꓟꓸ ꓟꓲꓽ ꓥꓪ ꓫꓵ ꓢꓲ ꓡꓲ ꓤ ꓲ ꓟꓶˍ ꓟ ꓛꓱ ꓲ ꓟꓶˍ ꓟ ꓫꓱ ꓫꓱ ꓖꓳ ꓡꓱ ꓬꓲ ꓟꓶ ꓠꓲ ꓖꓳ ꓡꓱ ꓖꓲ ꓝꓲˍ ꓥꓳ꓿ ꓗꓹ ꓛꓲ ꓛꓲˍ ꓟꓽ ꓪꓴꓽ ꓧꓶ ꓧꓶ ꓪꓴ-ꓢ ꓠꓲ ꓠꓴ ꓔꓯ ꓡꓳꓸ ꓙˍ ꓥ ꓙꓳ꓿ ꓮꓸ ꓫꓵ ꓪꓴꓸ ꓠꓬꓲ ꓪꓴ-ꓢ ꓬꓲ ꓐꓯ ꓘꓶ ꓠꓯꓸꓼ ꓗꓪ ꓔꓬ ꓢꓴ ꓔꓯ ꓪꓴ-ꓢ ꓬꓲ ꓕꓱ ꓡꓱ ꓥꓳ꓿ ꓞꓳ ꓤ ꓠꓬ ꓟꓽ ꓫꓵ꓾ ꓞꓳ ꓤ ꓠꓬ ꓟꓽ ꓙꓳ꓾ ꓟꓽ ꓟꓳꓼ ꓞꓳ ꓤ ꓟꓲ ꓟꓽ ꓙꓳ꓿ ꓖꓳ ꓡꓱ ꓥ ꓟꓲ ꓪꓴ-ꓢ ꓡꓰ ꓟꓲ ꓠꓯ ꓗꓪ ꓢꓯꓸ ꓔꓬ ꓕꓯ ꓬꓲ ꓝꓲꓸ ꓬꓲ ꓙꓵꓽ ꓔꓯ ꓛꓳ ꓢꓲ ꓠꓲ ꓠꓲꓹ ꓗꓪ ꓫꓵ ꓫꓵ ꓢꓯꓸ ꓔꓬ ꓝꓲˍ ꓟ ꓠꓬ ꓪꓴ-ꓢ ꓥꓳ꓿ ꓜꓶꓻ ꓡꓳꓹ ꓬꓰˍ ꓥ ꓟꓲ ꓡꓳꓹ ꓬꓰˍ ꓥ ꓟꓲ ꓢ ꓢ ꓤ ꓢꓲ ꓡꓲ ꓡꓲ ꓤ ꓗꓹ ꓛꓲ ꓛꓲ ꓤ ꓡꓳꓹ ꓬꓲ ꓝꓲˍ ꓥ ꓐꓰ ꓬꓲ ꓚꓰ ꓪꓴꓸ ꓕꓳ 15 ꓕꓱ 15 ꓝꓲꓸ ꓗꓪ ꓮ-ꓐ-ꓡ ꓔꓯˍ ꓟꓲ ꓕꓱ ꓡꓱ ꓐꓯ ꓖꓶˍ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓠꓯꓸꓼ ꓗꓪ ꓔꓬ ꓕꓯ ꓠꓽ ꓮꓸ ꓫꓵ ꓗꓪ ꓥ ꓟꓲ ꓞꓳ ꓡꓰ ꓓꓴ ꓠꓽ ꓟꓽ ꓙꓳ꓿ ꓟꓲ ꓠꓯ ꓡꓰ ꓧꓪꓸ ꓡꓰ ꓓꓴ ꓟꓴꓽ ꓗꓪ ꓛꓲ ꓡꓰ ꓠꓲ ꓧꓪꓸ ꓡꓰ ꓓꓴ ꓕꓱ ꓡꓱ ꓥꓳ꓿ ꓪꓴ-ꓢ ꓠꓯꓸꓼ ꓗꓪ ꓟꓽ ꓔꓬ ꓪꓴ-ꓢ ꓐꓯ ꓘꓶ ꓟꓽ ꓜꓽ ꓔ ꓕꓯ ꓠꓽ ꓟꓲ ꓠꓯ ꓡꓰ ꓫꓸ ꓙꓵ ꓡ꓿ ꓗꓴꓽ ꓠꓲꓹ ꓫꓵꓹ ꓙꓲꓽ ꓙꓳˍ ꓕꓽ ꓟꓲ ꓠꓯ ꓞꓳ ꓤ ꓡꓰ ꓟꓽ ꓗꓹ ꓛꓲ ꓛꓬꓽ ꓟꓵˍ ꓡꓰ ꓕꓲ ꓞꓲꓼ ꓕꓲ ꓑ ꓫꓸ ꓙꓵ ꓠꓬꓲꓽ ꓔꓱꓹ꓿ ꓪꓴ-ꓢ ꓐꓯ ꓘꓶ ꓘꓳ ꓣꓴ ꓢꓲ ꓪꓴ-ꓢ ꓠꓯꓸꓼ ꓗꓪ ꓔꓬ ꓢꓴ ꓠꓬ ꓠꓬꓲꓽ ꓔꓱꓹ꓿ ꓟꓲ ꓠꓯ ꓡꓰ ꓜꓲꓽ ꓓ ꓟꓴꓽ ꓗꓪ ꓛꓲ ꓡꓰ ꓧꓪꓸ ꓡꓰ ꓢꓯꓼ ꓟꓬ ꓡꓰ ꓟꓶ ꓪꓴ-ꓢ ꓐꓰ ꓕꓲ ꓪꓺꓼ ꓔꓬ ꓪ꓿ ꓪꓴ-ꓢ ꓐꓯ ꓘꓶ ꓠꓯꓸꓼ ꓗꓪ ꓟꓽ ꓜꓽ ꓔ ꓢꓲ ꓪꓴ-ꓢ ꓐꓯ ꓘꓶ ꓠꓯꓸꓼ ꓗꓪ ꓟꓽ ꓔꓬ ꓠꓬ ꓟꓲ ꓠꓯ ꓡꓰ ꓫꓸ ꓙꓵ ꓛꓬꓽ ꓟꓵˍ ꓡꓰ ꓮ ꓕꓯꓽˍ ꓟꓲ ꓫꓸ ꓙꓵ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓥ ꓟꓲ ꓪꓴ-ꓢ ꓐꓯ ꓘꓶ ꓜꓽ ꓠꓹ ꓟ ꓐꓱ ꓪꓽ ꓘꓴ ꓦꓲ ꓗꓪ ꓡ ꓢꓲ ꓠꓬꓲ ꓟꓸ ꓟꓲ ꓠ ꓠꓹ ꓟ ꓠꓬ ꓕꓱ ꓟ ꓪꓴꓸ ꓠꓬꓲ ꓠ ꓠꓹ ꓫꓵꓽ ꓥ ꓪ꓿ ꓥꓪ ꓛꓳ ꓠ ꓔ ꓟ ꓥꓪ ꓧꓪꓸ ꓛꓲ ꓠ ꓔ ꓟ ꓮꓸ ꓫꓵ ꓕꓲ ꓘꓶꓽ ꓐꓯ ꓖꓶ ꓡ ꓥ ꓢꓷ ꓐꓯ ꓢꓲ ꓠꓲ ꓣꓳꓽ ꓠꓬ ꓑ ꓙꓽ ꓟꓶˍ ꓟ ꓟꓸ ꓟꓲ ꓔꓯ ꓛꓲ ꓔꓱꓹˍ ꓟꓽ ꓟꓯꓻ ꓔ ꓔ ꓠꓲꓹ ꓟ ꓬꓲ ꓘꓴꓽ ꓗꓪ ꓟꓷꓽ ꓠꓷꓹ ꓘꓴꓽ ꓗꓪ ꓜꓽ ꓓꓵꓽ ꓦ ꓢꓴ ꓣꓳꓽ ꓬꓰ ꓡꓯ꓿ ꓟꓽ ꓥ ꓠꓬ ꓛꓲ ꓔꓱꓹˍ ꓙ ꓗ ꓕꓴˍ ꓙ ꓟꓯꓻ ꓙꓳˍ ꓐꓯ ꓖꓳ ꓡꓱ ꓟꓯꓻ ꓠꓲ ꓖꓳ ꓡꓱ ꓞꓰꓻ ꓬꓰ ꓖꓳ ꓥꓪ ꓡꓯꓼ ꓥ ꓟꓸ ꓟꓲ ꓠ ꓠꓹ ꓖꓶ ꓖꓳ ꓡꓱ ꓖꓳ ꓡꓯ ꓕꓯ ꓡꓰ ꓓꓯꓽ ꓢ ꓟꓯꓻ ꓙꓳˍ ꓢꓴ ꓮꓽ ꓢꓳ ꓮꓸ ꓫꓵ ꓚꓸ ꓜꓳꓽˍ ꓡꓰ ꓚꓬꓹ ꓟꓽ ꓠ ꓟꓲ ꓡꓰ ꓟꓲ ꓡꓰ ꓖꓴ ꓪ꓿ ꓖꓳ ꓡꓱ ꓥꓳ꓿ ꓖꓳ ꓡꓱ ꓥ ꓟꓲ ꓠꓲꓹ ꓟ ꓠꓯꓸꓼ ꓗꓪ ꓗꓷ ꓔ ꓢꓴ ꓠꓽ ꓪꓴꓸ ꓡꓰ ꓮ ꓕꓯ ꓡꓰ ꓟꓽ ꓟꓲ ꓬꓰ ꓕꓲ ꓜꓶꓻ ꓡꓱꓸꓼ ꓟꓲ ꓟꓽ ꓟꓲ ꓡꓰ ꓖꓳ ꓡꓱ ꓥꓳ꓿ ꓣꓳꓽ ꓠꓬ ꓪꓴ-ꓢ ꓐꓯ ꓘꓶ ꓜꓽˍ ꓟ ꓠꓬ ꓕꓯꓽ ꓢꓲˍ ꓡꓰ ꓟꓵ ꓢꓴ ꓕꓽ ꓬꓰ ꓠꓲꓹ ꓟ ꓠꓯꓸꓼ ꓗꓪ ꓚꓪ ꓔ ꓛꓲ ꓘꓴꓽ ꓠꓯꓸꓼ ꓗꓪ ꓜꓽ ꓓꓵꓽ ꓡꓰ ꓢꓴ ꓬꓰ ꓡꓯ ꓐꓰ ꓪꓴ-ꓢ ꓐꓯ ꓘꓶ ꓗꓪ ꓐꓰ ꓢꓯꓸ ꓖꓶˍ ꓟ ꓕꓱ ꓗꓪ ꓛꓲ ꓥ ꓪ꓿